ꓠꓲꓹ ꓟꓲ 5 ꓦ ꓟ 11 ꓠꓬꓲ 2022 ꓘꓳꓼ ꓛꓬ ꓪ ꓠꓲꓹ ꓠꓴ ꓟ ꓫꓬꓹ ꓧꓪ ꓐꓴ ꓥ ꓪ꓿ ꓣꓳ ꓤꓶꓻ ꓦꓬꓼ ꓠꓬꓲ ꓥ ꓟꓲ ꓡꓯꓼ ꓫꓵ ꓔꓲ ꓖꓴ ꓡꓰ ꓔꓬ ꓖꓳ ꓟ ꓑꓶꓸ ꓓꓴ ꓠꓲꓹ ꓟꓶ ꓟꓶ ꓘꓶꓽ ꓕꓽ ꓠꓽ ꓠꓲ ꓪꓴ-ꓢ ꓐꓯ ꓘꓶ ꓢꓳ ꓠꓹ ꓟ ꓐꓱ ꓖꓶ ꓠꓽ ꓠꓲ ꓬꓲ ꓚꓰ ꓪꓴꓸ 1 ꓕꓱ 26 ꓝꓲꓸ ꓗꓪ ꓟ ꓟꓸ ꓟꓲ ꓕꓱ ꓟ ꓔꓯ ꓢꓳ ꓢꓲ ꓠꓬꓲ ꓤꓶꓻ ꓦꓬꓼ ꓠꓬꓲ ꓐꓯˍ ꓟ ꓕꓱ ꓕꓲ ꓘꓶꓽ ꓔꓯ ꓢꓳ ꓓꓴ ꓥ ꓪ ꓠꓲꓹ ꓠꓴ ꓟ ꓫꓬꓹ ꓧꓪ ꓐꓴ꓿ 1 ꓕꓱ 20 ꓠꓲ 26 ꓝꓲꓸ꓿ ꓬꓲ ꓚꓰ ꓪꓴꓸ ꓕꓳ ꓶ 1 ꓕꓱ 26 ꓝꓲꓸ꓿ ꓖꓳ ꓗꓸ ꓠꓯ ꓪꓴ-ꓢ ꓡꓰ ꓣꓳ ꓐꓱ ꓔꓯ ꓔꓯ ꓢꓲ ꓞꓳ ꓤ ꓚꓰꓼ ꓡꓯ꓿ ꓞꓳ ꓤ ꓔꓯ ꓠꓬ ꓬꓲꓻ ꓙꓬ ꓗꓪ ꓟ ꓥꓪꓸ ꓐꓰ ꓟꓵꓽ ꓪꓴꓽ ꓗꓪ ꓟ ꓠꓬꓹ ꓐꓰ ꓦꓵ ꓙꓱꓽ ꓠꓲꓸ ꓙꓱꓽˍ ꓐꓰ ꓟꓲ ꓠꓯ ꓕꓯꓽ ꓢꓲ ꓗꓪ ꓚ ꓙꓰ ꓗꓴꓸˍ ꓟ ꓐꓶꓽ ꓓꓰ ꓡꓯꓹ ꓓꓰ ꓮꓽ ꓙꓵˍ ꓐꓰ ꓕꓲ ꓟꓲ ꓠꓯ ꓡꓱꓸꓼ ꓔꓯ ꓙꓵꓽ ꓢꓴ ꓬꓰ ꓝꓲ ꓡꓯ ꓐꓯˍ ꓡꓳ꓿ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶꓽ ꓕꓱ ꓕꓲ ꓝꓲꓸ ꓗꓪ ꓐꓰ ꓢꓳ ꓠꓹ ꓟ ꓐꓱ ꓶ ꓠꓬ ꓤꓶꓻ ꓦꓬꓼ ꓠꓬꓲ ꓐꓯˍ ꓟ ꓕꓱ ꓕꓲ ꓘꓶꓽ ꓔꓯ ꓢꓳ ꓓꓴ ꓥꓳ ꓠꓲꓹ ꓠꓴ ꓟ ꓫꓬꓹ ꓧꓪ ꓐꓴ꓿ ꓮꓽ ꓟꓲ ꓕꓲ ꓠꓽ ꓗꓪ ꓦꓲꓸ ꓠꓬꓲ ꓕꓲ ꓠꓬꓲ ꓟ ꓥꓳ ꓡꓰ ꓣꓳ ꓜꓴꓻ ꓟ ꓟꓹ ꓟ ꓦꓬꓼ ꓠꓬꓲ ꓕꓱ ꓟ ꓔꓯ ꓚꓵꓸ ꓟꓶ ꓓꓴ ꓟꓹ ꓟ ꓦꓬꓼ ꓠꓬꓲ ꓓꓽ ꓟ ꓕꓱ ꓟ ꓔꓯ ꓬꓰ ꓗꓷ ꓓꓴ ꓟ ꓥ ꓪ꓿ ꓳ ꓟ ꓑꓶꓸ ꓓꓴ ꓠꓲ ꓪꓴ-ꓢ ꓐꓯ ꓘꓶꓽ ꓑ ꓙꓽ ꓪ ꓖꓶ ꓠꓲꓹ ꓘꓪ ꓫꓵ ꓮꓸ ꓫꓵ ꓪꓴꓸ ꓠꓬ ꓐꓯ ꓠꓬ ꓟꓹ ꓟ ꓦꓬꓼ ꓠꓬꓲ ꓐꓯ ꓟ ꓮꓽ ꓟꓲ ꓕꓲ ꓠꓽ ꓗꓪ ꓡꓰ ꓕꓽ ꓖꓴ ꓡꓰ ꓝꓲ ꓡꓯ ꓐꓯ ꓟ ꓬꓲ ꓜꓰꓽ ꓬꓲ ꓪꓽ ꓕꓱ ꓡꓰ ꓕꓱ ꓓꓴ ꓥꓳ ꓥ꓿ ꓪ ꓔ ꓠꓽ ꓠꓲ ꓟꓹ ꓟ ꓦꓬꓼ ꓠꓬꓲ ꓐꓯ ꓓꓴ ꓟ ꓠꓽ ꓠꓲ ꓕꓲ ꓠꓬꓲ ꓡꓰ ꓕꓲ ꓠꓬꓲ ꓟꓹ ꓟ ꓦꓬꓼ ꓠꓬꓲ ꓪ ꓡꓰ ꓔꓲ ꓙꓽ ꓟꓶ ꓮ ꓟ ꓟꓽ ꓔꓬ ꓐꓯ ꓟꓽ ꓘꓪ ꓡꓰ ꓠꓲ ꓟꓶ ꓥ ꓣꓳ ꓠꓲꓹ ꓟ ꓘꓴ ꓠꓯꓸꓼ ꓗꓪ ꓮ ꓟ ꓠꓲ ꓟꓸ ꓠꓬꓹ ꓛꓷꓹ ꓠꓲ ꓪꓴꓸ ꓡꓰ ꓡꓯꓼ ꓫꓵ ꓡꓯꓼ ꓫꓵ ꓓꓵꓽ ꓙꓽ ꓪ ꓡ ꓕꓽ ꓠꓽ ꓠꓲ ꓮꓽ ꓘꓶꓸ ꓓꓰ ꓦ ꓐꓬꓱꓽ ꓟꓳꓻ ꓓꓴ ꓔꓲ ꓙꓳ ꓐꓷ꓿ ꓳ ꓟ ꓑꓶꓸ ꓓꓴ ꓠꓲ ꓣꓳ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓥ ꓟꓲ ꓣꓳ ꓮ ꓟ ꓡꓰ ꓣꓳ ꓐꓴ ꓔꓯ ꓦꓱ ꓖꓶ ꓔꓯꓹ ꓖꓶˍ ꓟ ꓣꓱꓽ ꓛꓰ ꓟꓶ ꓢꓲ ꓠꓬꓲ ꓠꓲꓸ ꓟꓲ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓣꓳ ꓐꓴ ꓕꓱ ꓡꓱ ꓐꓰ ꓞꓳ ꓙꓳ ꓢꓯꓸ ꓔꓬ ꓪ ꓟ ꓥ ꓟꓲ ꓠꓯ ꓕꓯꓽ ꓢꓲ ꓗꓪ ꓠꓽ ꓠꓲ ꓣꓳ ꓮ ꓟ ꓠꓲ ꓫꓳ ꓖꓶˍ ꓟ ꓑꓶꓸ ꓓꓴ ꓐꓯ ꓓꓴ ꓟ ꓕꓱ ꓡꓱ ꓔꓲ ꓜꓽ ꓜꓲꓽ ꓪ꓿ ꓖꓳ ꓟ ꓑꓶꓸ ꓓꓴ ꓠꓲ ꓠꓲꓸ ꓟꓲ ꓣꓳ ꓐꓴ ꓪꓴ-ꓢ ꓐꓯ ꓘꓶ ꓕꓲ ꓕꓲ ꓘꓶꓽ ꓗꓪ ꓟꓽ ꓓꓵꓽ ꓬꓰ ꓢꓲ ꓕꓽ ꓕꓲ ꓘꓶꓽ ꓐꓯ ꓠꓲ ꓕꓲ ꓧꓪꓹ ꓙꓳ ꓕꓽ ꓠꓽ ꓠꓲ ꓣꓳ ꓟꓲꓽ ꓗꓪ ꓟꓲꓽ ꓬꓰ ꓢꓴ ꓜꓽ ꓖꓴ ꓡꓯꓸ ꓜꓽ ꓟꓶ ꓡꓯꓸ ꓟꓯꓹ ꓙꓳ ꓐꓯ ꓠꓯ ꓳ ꓜꓴꓻ ꓟ ꓠꓽ ꓠꓲ ꓮ ꓡꓲ ꓬꓰ ꓐꓯ ꓕꓽ ꓠꓽ ꓠꓲ ꓥꓳ ꓡꓰ ꓮ ꓕꓲ ꓟ ꓠꓽ ꓠꓲ ꓣꓳ ꓟꓲꓽ ꓟ ꓮ ꓟꓶ ꓠꓽ ꓠꓲꓸ ꓟꓲ ꓠꓽ ꓠꓲ ꓑꓲꓸ ꓔ ꓟ ꓑꓶꓸ ꓓꓴ ꓠꓲ ꓣꓳ ꓜꓴꓻ ꓟ ꓠꓽ ꓠꓲ ꓗꓹ ꓗꓹ ꓬꓰ ꓡꓯ ꓐꓯ ꓢꓲ ꓠꓲ ꓟꓳꓻ ꓓꓳ ꓜꓶꓽ ꓢꓲ ꓖꓰ ꓚꓬꓹ ꓙꓳ꓿ ꓟꓳꓻ ꓓꓳ ꓟ ꓢꓲꓽ ꓢꓲ ꓙꓲ ꓚꓵ ꓕꓶꓸ ꓠ ꓖꓬ ꓧꓪ ꓕꓽ ꓠꓽ ꓠꓲ ꓡꓯꓽ ꓧꓪ ꓜꓸ ꓖꓳ ꓡꓳ ꓟ ꓗꓪ ꓛꓲ ꓕꓽ ꓟꓳꓻ ꓓꓳ ꓕꓲ ꓟ ꓟ ꓗꓪ ꓬꓰ ꓐꓴ ꓢꓲ ꓠꓲ ꓞꓳ ꓤ ꓮꓽ ꓙꓵ ꓫꓵ ꓓꓴ ꓟ ꓔꓯ ꓟꓳꓻ ꓙꓳ꓿ ꓪꓴꓸ ꓔ ꓠꓯ ꓠꓲ ꓞꓳ ꓘꓹ ꓬꓲ ꓘꓶꓽ ꓥ ꓟ ꓑꓶꓸ ꓓꓴ ꓠꓲ ꓞꓳ ꓘꓹ ꓢꓴ ꓮꓽ ꓙꓵ ꓖꓶ ꓠꓲ ꓪꓴꓸ ꓟ ꓔꓯ ꓛꓳꓽ ꓢꓲ ꓠꓲ ꓮ ꓡꓲ ꓐꓯ ꓠꓬꓹ ꓔ ꓐꓯ ꓕꓽ ꓮꓽ ꓠꓯ ꓞꓳ ꓤ ꓟ ꓮꓽ ꓙꓵ ꓔꓲ ꓫꓵ ꓖꓴ ꓟ ꓕꓲ ꓐꓯ ꓙꓳ꓿ ꓪꓴꓸ ꓔ ꓠꓽ ꓠꓲ ꓜꓽ ꓖꓴ ꓡꓯꓸ ꓪꓴꓸ ꓜꓴ ꓟ ꓠꓽ ꓮ ꓡꓲ ꓬꓰ ꓐꓯ ꓕꓽ ꓠꓴ ꓪꓽ ꓜꓴ ꓪꓴꓸ ꓟ ꓔꓯ ꓟꓳꓸ ꓓꓳ ꓑꓲ ꓗꓬ ꓟ ꓔꓯ ꓘꓴ ꓦ ꓪꓯ ꓐꓯ ꓙꓳ꓿ ꓘꓴ ꓦꓴ ꓐꓯ ꓙꓳ꓿ ꓪꓴꓸ ꓔ ꓠꓲ ꓬꓲ ꓪꓽ ꓖꓶ ꓠꓲ ꓜꓲꓼ ꓢꓲ ꓛꓳ ꓕꓽ ꓠꓲ ꓞꓳ ꓤ ꓮꓽ ꓙꓵ ꓠꓽ ꓮ ꓠꓯ ꓫꓵ ꓖꓴ ꓟꓳ ꓐꓯ ꓓꓳ ꓕꓲ ꓘꓶꓽ ꓡꓰ ꓐꓯ ꓙꓲ ꓐꓷ ꓙꓳ꓿ ꓪꓴꓸ ꓔ ꓠꓽ ꓠꓲ ꓜꓽ ꓖꓴ ꓓꓴ ꓟ ꓘꓶꓸ ꓟꓽ ꓙꓳ ꓐꓯ ꓠꓯ ꓖꓯ꓿ ꓪꓴꓸ ꓔ ꓠꓽ ꓠꓲ ꓪꓴꓸ ꓡꓲ ꓡꓯꓽ ꓫꓵ ꓬꓲ ꓪꓽ ꓖꓶ ꓠꓲ ꓕꓲ ꓗꓪ ꓠꓽ ꓕꓱ ꓡꓰ ꓗꓪ ꓡꓳ ꓫꓬꓼ ꓐ ꓠꓸ ꓠꓴ ꓤ ꓫꓵꓸ ꓢꓲ ꓖꓲ ꓡꓰ ꓟꓽ ꓐꓯ ꓢꓲ ꓖꓲ ꓬꓲ ꓪꓽ ꓖꓲ ꓠꓲꓹ ꓫꓵ ꓟ ꓗꓪ ꓖꓲ ꓛꓲ ꓢꓲ ꓠꓲ ꓡꓽ ꓡ ꓕꓽ ꓛꓲ ꓡ ꓕꓽ ꓠꓽ ꓠꓲ ꓮ ꓟꓶ ꓗꓸ ꓠꓯꓸ ꓢꓲ ꓢꓲ ꓠꓲ ꓓꓳꓸ ꓓꓴ ꓟ ꓟꓳꓻ ꓓꓳ ꓠꓯꓸ ꓖꓯ ꓢꓲ ꓪꓰ ꓥꓳ ꓡꓰ꓿ ꓳ ꓟ ꓮ ꓟꓶ ꓢꓲ ꓓꓳꓸ ꓐꓯ ꓡꓰ ꓠꓯ ꓳ ꓟ ꓠꓽ ꓠꓲ ꓮ ꓟꓶ ꓢꓲ ꓓꓳꓸ ꓓꓴ ꓟꓳꓻ ꓓꓳ ꓕꓲ ꓗꓸ ꓟ ꓔꓯ ꓫꓵꓸ ꓡ ꓢꓴ ꓟꓳꓻ ꓓꓳ ꓫꓵꓸ ꓒ ꓐꓰ ꓳ ꓕꓲ ꓮꓽ ꓢꓳꓸ ꓑ ꓬꓲ ꓪꓽ ꓠꓯꓼ ꓠꓯꓼ ꓕꓽ ꓙꓬ ꓕꓽ ꓟꓳꓻ ꓓꓳ ꓗꓪꓽ ꓖꓴ ꓟ ꓗꓪ ꓔꓲ ꓗꓪꓽ ꓓꓳ ꓠꓴ ꓪꓽ ꓔꓯ ꓟꓳꓻ ꓚꓰꓼ ꓐꓷ ꓙꓳ꓿ ꓳ ꓔ ꓠꓽ ꓠꓲ ꓞꓳ ꓤ ꓮꓽ ꓙꓵ ꓟ ꓠꓽ ꓮ ꓡꓲ ꓐꓯ ꓠꓬꓹ ꓐꓯ ꓕꓽ ꓟ ꓥ꓿ ꓮ ꓠꓯ ꓙꓽ ꓖꓳ ꓫꓴ ꓙꓽ ꓖꓳ ꓫꓴ ꓐꓯ ꓚꓰꓼ ꓙꓳ꓿ ꓮꓸ ꓫꓵ ꓔꓯ ꓙꓽ ꓖꓳ ꓐꓯ ꓕꓽ ꓠꓽ ꓠꓲ ꓮꓽ ꓢꓳ ꓑ ꓢꓲ ꓪꓰ ꓟ ꓟꓳꓻ ꓓꓳ ꓟ ꓮꓽ ꓘꓶꓸ ꓒꓵꓽ ꓠꓴ ꓠꓸ ꓢꓳꓸ ꓑꓳ ꓟ ꓔꓯ ꓢꓲ ꓠꓲ ꓟꓶ ꓮ ꓬꓲ ꓮ ꓠꓬ ꓔꓲ ꓙꓽ ꓖꓳ ꓡ ꓟꓴ ꓕꓲ ꓠꓬ ꓒꓵꓽ ꓓꓴ ꓕꓲ ꓟ ꓟ ꓔꓲ ꓗꓪ ꓡ ꓢꓲ ꓠꓲ ꓮꓽ ꓔꓳ ꓗꓪ ꓢꓲ ꓠꓲ ꓕꓲ ꓗ ꓬꓰ ꓠꓴ ꓟ ꓐꓯ ꓚꓰꓼ ꓙꓳ ꓕꓲ ꓟꓲ ꓠꓯ ꓞꓳ ꓤ ꓠꓯ ꓠꓲ ꓚꓲ ꓛꓬ ꓢꓯꓼ ꓟꓬ ꓔꓯ ꓠꓽ ꓠꓲ ꓞꓳ ꓤ ꓫꓵꓻ ꓓꓴ ꓟ ꓔꓯ ꓠꓲ ꓢꓯꓼ ꓟꓬ ꓪ ꓡꓰ ꓟꓽ ꓙꓽ ꓟꓶ ꓐꓷ ꓙꓳ꓿ ꓪꓴꓸ ꓘꓪ ꓠꓲ ꓒꓵꓽ ꓪ ꓡꓰ ꓟꓽ ꓙꓽ ꓟꓶ ꓢꓲ ꓟꓳꓻ ꓓꓳ ꓢꓲ ꓠꓲ ꓙꓲ ꓙꓲ ꓒꓵꓽ ꓪ ꓡꓰ ꓮ ꓠꓯ ꓙꓽ ꓖꓳ ꓠꓲ ꓐꓯ ꓢꓲ ꓠꓲ ꓞꓳ ꓤ ꓙꓳ ꓡꓰ ꓐꓯ ꓚꓰꓼ ꓥ ꓐꓯ꓿ ꓪꓴꓸ ꓟ ꓑꓶꓸ ꓓꓴ ꓤꓲ ꓦꓬꓼ ꓠꓬꓲ ꓕꓱ ꓟ ꓘꓴꓽ ꓠꓯꓸꓼ ꓗꓪ ꓠꓽ ꓠꓲ ꓚꓲ ꓛꓬ ꓗꓳ ꓓꓱꓽ ꓔꓯ ꓚꓲ ꓛꓬ ꓢꓯꓼ ꓟꓬ ꓕꓱ ꓟ ꓔꓯ ꓒꓵꓽ ꓶ ꓟꓽ ꓚ ꓢꓴ ꓟꓲ ꓠꓯ ꓕꓱ ꓟ ꓘꓴꓽ ꓠꓯꓸꓼ ꓪ ꓟꓬꓹ ꓙꓳ ꓐꓰ ꓫꓬꓼ ꓠꓯ ꓥꓳ ꓡꓰ꓿ ꓪꓴꓸ ꓟ ꓑꓶꓸ ꓓꓴ ꓠꓬꓲ ꓤꓲ ꓦꓬꓼ ꓠꓬꓲ ꓕꓱ ꓟ ꓘꓴꓽ ꓠꓯꓸꓼ ꓗꓪ ꓙꓰ ꓠ ꓔ ꓓꓴ ꓟꓵꓽ ꓐꓬꓱꓽ ꓘꓶ ꓕꓱ ꓟ ꓘꓴꓽ ꓠꓯꓸꓼ ꓗꓪ ꓠꓽ ꓠꓲ ꓮꓽ ꓢꓳ ꓑ ꓡꓰ ꓐꓯ ꓐꓯ ꓕꓽ ꓠꓲ ꓣꓳ ꓐꓱ ꓐꓰ ꓣꓳ ꓒꓱ ꓔꓯ ꓞꓳ ꓢꓲ ꓠꓲ ꓞꓳ ꓤ ꓚꓰꓼ ꓡꓯ ꓕꓱ ꓡꓱ ꓐꓱ ꓫꓵ꓿ ꓪꓴꓸ ꓟ ꓑꓶꓸ ꓓꓴ ꓠꓲ ꓣꓳ ꓒꓱ ꓕꓱ ꓟ ꓠꓽ ꓠꓲ ꓪꓴ-ꓢ ꓬꓲ ꓒꓱ ꓔꓯ ꓔꓯꓺ ꓢꓲ ꓚꓰꓼ ꓔ ꓟ ꓒꓱ ꓥ ꓟ ꓑꓶꓸ ꓓꓴ ꓣꓳ ꓤꓲ ꓦꓬꓼ ꓠꓬꓲ ꓕꓱ ꓟ ꓘꓴꓽ ꓠꓯꓸꓼ ꓪ ꓘꓶꓸ ꓒꓵꓽ ꓟ ꓚꓬꓹ ꓠ ꓔ ꓕꓱ ꓡꓱ ꓐꓯ ꓠꓲꓹ ꓫꓵ ꓫꓬꓼ ꓠꓯ ꓟꓽ ꓥ꓿ ꓮꓽ ꓢꓳ ꓑ ꓟꓳꓻ ꓓꓳ ꓔꓯ ꓒꓵꓽ ꓟ ꓚꓬꓹ ꓗꓷ ꓟ ꓡꓰ ꓐꓰ ꓟꓽ ꓥ ꓥ꓿ ꓣꓳ ꓤꓲ ꓦꓬꓼ ꓠꓬꓲ ꓐꓰ ꓣꓳ ꓗꓳ ꓓꓵꓽ ꓕꓱ ꓟ ꓠꓽ ꓠꓲ ꓣꓳ ꓫꓬꓼ ꓟꓬ ꓕꓱ ꓟ ꓠꓽ ꓠꓲ ꓮꓸ ꓓꓲꓽ ꓒꓵꓽ ꓐꓷˍ ꓟ ꓪꓴ-ꓢ ꓐꓱꓽ ꓐꓰ ꓬꓲ ꓒꓱꓽ ꓕꓯ ꓞꓳ ꓢꓲ ꓠꓲ ꓚꓰꓼ ꓔ ꓟ ꓥ ꓐꓷ ꓐꓯ ꓓꓳ ꓟ ꓔꓯ ꓜꓽ ꓜꓲꓼ ꓠꓹ ꓟ ꓐꓱ ꓶ ꓠꓽ ꓠꓲ ꓡꓯꓼ ꓫꓵ ꓤꓶꓻ ꓦꓬꓼ ꓠꓬꓲ ꓕꓱ ꓟ ꓗꓪ ꓠꓴ ꓞꓳ ꓤ ꓬꓰ ꓔꓬ ꓟ ꓠꓴ ꓤꓶꓻ ꓦꓬꓼ ꓠꓬꓲ ꓗꓪ ꓠꓴ ꓮ ꓡꓲ ꓙꓰ ꓔꓬ ꓟ ꓔꓯ ꓠꓴ ꓜꓽ ꓜꓲꓼ ꓡꓰ ꓝꓲ ꓐꓱ ꓫꓬꓼ ꓠꓯ ꓥꓳ ꓡꓰ꓿ ꓠꓴ ꓟꓽ ꓜꓽ ꓜꓲꓼ ꓕ ꓑꓳꓸ ꓠꓽ ꓠꓲ ꓪꓴ-ꓢ ꓒꓱꓽ ꓠꓴ ꓠꓯꓸꓼ ꓗꓪ ꓟꓽ ꓶꓻ ꓞꓹ ꓐꓯˍ ꓟ ꓕꓱ ꓡꓱ ꓐꓯ ꓠꓲꓹ ꓫꓵ ꓥ ꓠꓲ ꓠꓴ ꓟ ꓫꓬꓹ ꓧꓪ ꓐꓴ꓿ ꓖꓳ ꓟ ꓑꓶꓸ ꓓꓴ ꓮ ꓡꓲ ꓐꓯ ꓐꓯ ꓕꓽ ꓠꓬꓲ ꓮꓽ ꓠꓱ ꓠꓽ ꓫꓵꓸ ꓟꓽ ꓓ꓿ ꓟꓶ ꓥ꓿ ꓣꓳ ꓔꓯ ꓖꓶ ꓫꓵꓻ ꓠꓹ ꓟ ꓐꓱ ꓶ ꓟꓽ ꓥ꓿ ꓖꓳ ꓡꓱ ꓥ ꓟꓲ ꓬꓲ ꓚꓰ ꓪꓴꓸ ꓕꓳ 2 ꓕꓱ 17 ꓝꓲ ꓗꓪ ꓡꓰ ꓐꓯ ꓟꓯ ꓢꓲ ꓜꓲ ꓗꓪ ꓟ ꓢꓲ ꓢꓶ ꓙ ꓟꓽ ꓓ ꓟꓽ ꓥ꓿ ꓠꓴ ꓜꓽ ꓕꓲ ꓠꓬꓲ ꓠꓬ ꓫꓵꓻ ꓥꓳ ꓟ ꓐꓯ ꓢꓲ ꓮꓸ ꓓꓯ ꓬꓲ ꓪꓽ ꓔꓯ ꓟꓸ ꓖꓶ ꓔꓲ ꓣꓱ ꓫꓵ ꓟꓶ ꓥ꓿ ꓠꓴ ꓜꓽ ꓕꓲ ꓠꓬꓲ ꓠꓽ ꓠꓲ ꓮ ꓡꓲ ꓐꓯ ꓡꓰ ꓠꓴ ꓠꓽ ꓫꓵꓻ ꓥꓳ ꓕꓲ ꓐꓯ ꓖꓶ꓿ ꓳ ꓟ ꓔꓯ ꓠꓽ ꓞꓳ ꓤ ꓤꓶꓻ ꓦꓬꓼ ꓠꓬ ꓐꓰ ꓫꓬꓼ ꓟꓬ ꓕꓳ ꓟ ꓔꓯ ꓒꓵꓽ ꓟ ꓟꓽ ꓢꓪꓸ ꓗꓷ ꓟ ꓑꓶꓸ ꓓꓴ ꓠꓲ ꓗꓶꓸ ꓡ ꓕ ꓑꓳꓸ ꓞꓳ ꓤ ꓠꓽ ꓠꓲ ꓕꓲ ꓡꓰ ꓐꓰ ꓤꓶꓻ ꓦꓬꓼ ꓠꓬꓲ ꓔꓯ ꓟꓽ ꓢꓷꓸ ꓢꓷꓸ ꓬꓲ ꓪꓽ ꓪꓴꓸ ꓡꓰ ꓜꓽ ꓗꓷ ꓓꓳ ꓗꓷ ꓟ ꓔꓯ ꓡꓳꓸ ꓟꓳ ꓥ ꓕꓲ ꓡꓯꓼ ꓐꓯ ꓠꓲ ꓥꓳ ꓠꓲꓹ ꓠꓴ ꓟ ꓫꓬꓹ ꓧꓪ ꓐꓴ ꓠꓲꓸ ꓟꓲ ꓞꓳ ꓤ ꓠꓽ ꓠꓲ ꓤꓶꓻ ꓙꓳ ꓡ ꓟ ꓠꓽ ꓠꓲ ꓮꓸ ꓫꓵ ꓑꓶꓸ ꓓꓴ ꓙꓳ ꓡ ꓥ ꓐꓯ ꓕꓽ ꓬꓲ ꓚꓰ ꓪꓴꓸ 3 ꓕꓱ 19 ꓝꓲ ꓗꓪ ꓡꓰ ꓐꓯ ꓐꓯ ꓠꓬ ꓠꓴ ꓠꓬ ꓕꓲ ꓤꓶꓻ ꓡꓱꓸ ꓟꓵꓽ ꓬꓰ ꓠ ꓗꓹ ꓥꓳ꓿ ꓠꓴ ꓫꓵꓻ ꓕꓯ ꓠꓱꓸ ꓦꓱꓽ ꓗꓪ ꓬꓲꓼ ꓙꓬ ꓥꓳ꓿ ꓮ ꓟꓶ ꓠꓬ ꓫꓵꓻ ꓠ ꓗꓷ ꓡꓰ ꓠꓬꓲ ꓙꓳ ꓞꓳ ꓤ ꓤꓶꓻ ꓐꓯ ꓓꓳ ꓟ ꓔꓯ ꓐꓯ ꓠ ꓗꓹ ꓣꓳ ꓐꓱ ꓫꓬꓼ ꓠꓯ ꓖꓯ ꓟ ꓥ꓿ ꓮ ꓠꓱ ꓕꓽ ꓠꓽ ꓠꓲ ꓪꓴ-ꓢ ꓠꓲ ꓬꓲ ꓚꓰꓼ ꓔ ꓕꓯ ꓠꓽ ꓠꓲ ꓬꓲ ꓤꓶꓻ ꓐꓯ ꓓꓳ ꓟ ꓔ ꓟ ꓢꓲ ꓠꓲ ꓟꓽ ꓗꓷ ꓦ꓿ ꓬꓲ ꓤꓶꓻ ꓠꓽ ꓠꓲ ꓕꓲ ꓠꓬ ꓤꓶꓻ ꓡꓰ ꓟ ꓐꓯ ꓓꓳ ꓟꓽ ꓟꓸ ꓖꓴ ꓦ꓿ ꓖꓳ ꓡꓱ ꓥ ꓟꓲ ꓞꓳ ꓤ ꓟꓽ ꓒꓵꓽ ꓞꓳ ꓟ ꓑꓶꓸ ꓓꓴ ꓠꓲ ꓤꓶꓻ ꓦꓬꓼ ꓠꓬꓲ ꓕꓱ ꓟ ꓔꓯ ꓵ ꓠ ꓗꓷ ꓡꓰꓳ ꓕꓱ ꓡꓱ ꓐꓱ ꓫꓬꓼ ꓠꓯ ꓟꓽ ꓥ꓿ ꓳ ꓟ ꓑꓶꓸ ꓓꓴ ꓠꓲ ꓟꓸ ꓟꓲ ꓚ ꓒ ꓕꓳ 3 ꓕꓱ ꓟ ꓘꓴ ꓠꓯꓸꓼ ꓗꓪ ꓡꓳꓸ ꓠꓬꓲ ꓕꓯ ꓮ ꓡꓲ ꓟꓳꓻ ꓐꓯ ꓕꓽ ꓠꓲ ꓮ ꓠꓯ ꓬꓲ ꓝꓲꓸ ꓐꓯ ꓠꓴ ꓟ ꓙꓳ ꓡꓳ꓿ ꓫꓵꓻ ꓓꓴ ꓟ ꓙꓳ ꓙꓳ꓾ ꓦꓵ ꓝꓲꓸ ꓙꓳ ꓙꓳ꓾ ꓫꓵꓻ ꓝꓲꓸ ꓙꓳ ꓙꓳ꓾ ꓙꓬ ꓝꓲꓸ꓾ ꓞꓻ ꓝꓲꓸ꓾ ꓟꓶꓽ ꓦ ꓜꓯꓼ ꓝꓲꓸ꓾ ꓖꓳ ꓫꓸ ꓝꓲꓸ ꓓꓴ꓾ ꓡꓳ ꓗꓷ ꓝꓲꓸ ꓙꓳ꓾ ꓩꓴ ꓗꓷ ꓙꓵꓹ ꓙꓳ ꓐꓯ ꓓꓴ ꓟ ꓟꓽ ꓥ꓿ ꓪꓴꓸ ꓡꓰ ꓮꓽ ꓟꓯꓹ ꓫꓵ ꓔꓯ ꓙꓳ ꓠ ꓗꓹ ꓬꓳ꓿ ꓮꓸ ꓫꓵ ꓑꓶꓸ ꓓꓴ ꓥ ꓟꓽ ꓠ ꓡꓳꓹ ꓟ ꓗꓪ ꓐꓰ ꓚꓲ ꓛꓬ ꓒꓵꓽ ꓶ ꓔꓯ ꓬꓲ ꓔꓶꓸ ꓟ ꓗꓪ ꓛꓬ ꓟꓽ ꓗꓴꓸ ꓟ ꓑꓶꓸ ꓓꓴ ꓤꓶꓻ ꓦꓬꓼ ꓠꓬꓲ ꓔꓯ ꓕꓱ ꓟ ꓔꓯ ꓐꓬ ꓡꓰ ꓝꓲ ꓟ ꓑꓶꓸ ꓓꓴ ꓵ ꓠ ꓗꓹ ꓬꓳ꓿ ꓠꓲꓹ ꓟꓯꓼ ꓢꓳ ꓑ ꓡꓰ ꓐꓯ ꓗꓷ 50 ꓠꓬꓲ ꓛꓲ ꓡꓳ ꓐꓯ ꓠꓴ ꓮꓸ ꓫꓵ ꓑꓶꓸ ꓓꓴ ꓵ ꓠ ꓗꓷ ꓡꓰ ꓥ꓿ ꓟꓽ ꓠ ꓡꓳꓹ ꓟ ꓑꓶꓸ ꓓꓴ ꓬꓲ ꓦꓬꓼ ꓠꓬꓲ ꓬꓲ ꓝꓲꓸ ꓕꓱ ꓟ ꓔꓯ ꓵ ꓠ ꓗꓷ ꓡꓰ ꓥ ꓐꓯ ꓫꓬꓼ ꓠꓯ ꓥꓳ ꓡꓰ꓿ ꓳ ꓟ ꓑꓶꓸ ꓓꓴ ꓠꓲ ꓠꓲꓹ ꓟꓯꓼ ꓣꓳ ꓐꓴ ꓤꓶꓻ ꓦꓬꓼ ꓠꓬꓲ ꓗꓪ ꓮꓸ ꓓꓯ ꓬꓲ ꓪꓽ ꓤꓶꓻ ꓦꓬꓼ ꓠꓬꓲ ꓗꓪ ꓠꓽ ꓠꓲ ꓠꓴ ꓪꓽ ꓜꓽ ꓟꓽ ꓓ ꓟꓽ ꓥ꓿ ꓜꓽ ꓗꓷ ꓕꓲ ꓠꓬ ꓠꓽ ꓠꓲ ꓗꓹ ꓔꓲ ꓫꓱꓹ ꓫꓬ ꓟꓽ ꓥ꓿ ꓠꓴ ꓪꓽ ꓟꓽ ꓠ ꓠꓹ ꓟ ꓑꓶꓸ ꓓꓴ ꓠꓲ ꓠꓴ ꓪꓽ ꓠꓽ ꓠꓲ ꓒ ꓫꓵ ꓓꓽ ꓠꓽ ꓠꓱꓸ ꓦꓱꓽ ꓗꓪ ꓬꓲꓼ ꓙꓰ ꓠ ꓔ ꓐꓯ ꓠꓴ ꓪꓽ ꓔꓳ ꓐꓲ ꓫꓵ ꓟꓽ ꓥ꓿ ꓥꓳ ꓡꓰ ꓠꓲꓸ ꓟꓯꓼ ꓣꓳ ꓐꓴ ꓤꓶꓻ ꓦꓬꓼ ꓠꓬꓲ ꓥ ꓟꓲ ꓠꓲꓸ ꓟꓲ ꓠꓽ ꓠꓲ ꓕꓲ ꓘꓳꓼ ꓛꓲ ꓡꓳ꓾ ꓠꓬꓲ ꓘꓳꓼ ꓛꓲ ꓡꓳ꓾ ꓡꓯꓼ ꓫꓵ ꓡꓯꓼ ꓫꓵ ꓔꓲ ꓡꓰ ꓔꓲ ꓡꓰ ꓵ ꓢꓲ ꓖꓲ ꓔꓬ ꓟ ꓡꓰ ꓐꓰ ꓕꓲ ꓡꓬ ꓵ ꓢꓲ ꓠꓲ ꓡꓳꓹ ꓬꓰ ꓕꓽ ꓠꓽ ꓠꓲ ꓫꓵꓻ ꓡꓳ꓿ ꓥꓳ ꓡꓰ ꓪꓴꓸ ꓕꓽ ꓠꓽ ꓠꓲ ꓠꓱꓸ ꓦꓱꓽ ꓟ ꓗꓪ ꓗꓹ ꓬꓲꓼ ꓙꓰ ꓠ ꓗꓷ ꓡꓰ ꓓꓴ ꓕꓱ ꓟ ꓠꓽ ꓠꓲ ꓮꓸ ꓫꓵ ꓥ꓿ ꓤꓶꓻ ꓦꓬꓼ ꓠꓬꓲ ꓔꓯ ꓒꓵꓽ ꓟꓽ ꓗꓴꓸ ꓟ ꓪꓴꓸ ꓠꓬꓲ ꓫꓵꓻ ꓠ ꓗꓷ ꓡꓰꓳ ꓐꓯ ꓓꓳ ꓟ ꓠꓽ ꓠꓲ ꓕꓲ ꓗꓪ ꓚꓳꓸ ꓡꓯꓼ ꓫꓵ ꓚꓬ ꓪ ꓐꓷ ꓥ ꓪ꓿ ꓬꓲ ꓚꓰ ꓪꓴꓸ 5 ꓕꓱ 5 ꓝꓲꓸ ꓗꓪ ꓠꓽ ꓠꓲ ꓮ ꓡꓲ ꓐꓯ ꓐꓯ ꓠꓬ ꓮꓸ ꓓꓯ ꓠꓬ 930 ꓘꓳꓼ ꓙꓳˍ ꓥ ꓙꓳ꓿ ꓪꓴ-ꓢ ꓡꓰ ꓚꓰꓼ ꓕꓯ ꓠꓽ ꓠꓲ ꓬꓲ ꓤꓶꓻ ꓟ ꓔꓯ ꓕꓽ ꓐꓯ꓿ ꓕꓽ ꓜꓽ ꓐꓯˍ ꓟ ꓕꓲ ꓘꓶꓽˍ ꓡꓰ ꓐꓯ ꓪꓽ ꓦ ꓥ ꓐꓱ ꓫꓬ ꓠꓯ ꓖꓳ ꓡꓱ ꓥ ꓟꓲ ꓕꓽ ꓜꓽ ꓐꓯˍ ꓟ ꓔꓯ ꓡꓳꓸ ꓘꓳ ꓙꓰ ꓢꓲ ꓜꓽ ꓗꓷ ꓟ ꓑꓶꓸ ꓓꓴ ꓠꓲ ꓬꓲ ꓤꓶꓻ ꓦꓬꓼ ꓠꓬꓲ ꓔꓯ 903 ꓞꓳ ꓘꓴꓽ ꓡꓰ ꓗꓷ ꓥ ꓕꓱ ꓡꓱ ꓐꓱ ꓫꓬ ꓠꓯ ꓖꓶ ꓪꓴꓸ ꓡꓲ ꓬꓲ ꓘꓳꓼ ꓟ ꓵ ꓠ ꓗꓷ ꓡꓳ ꓐꓱ ꓫꓬ ꓠꓯ ꓟꓽ ꓥ ꓕꓽ ꓠꓽ ꓠꓲ ꓕꓲ ꓞꓲꓼ ꓕꓲ ꓑ ꓕꓲ ꓞꓲꓼ ꓕꓲ ꓑ ꓵ ꓠ ꓟꓽ ꓗꓷ ꓬꓳ ꓬꓲ ꓤꓶꓻ ꓟ ꓟꓽ ꓙꓳ ꓟꓽ ꓥ꓿ ꓬꓲ ꓤꓶꓻ ꓟ ꓠꓴ ꓠꓽ ꓔꓲ ꓕꓲ ꓤꓶꓻ ꓟ ꓖꓴ ꓡꓯꓹ ꓟꓽ ꓥ ꓖꓴ ꓕꓲ ꓤꓶꓻ ꓟ ꓖꓴ ꓡꓯꓹ ꓥ ꓐꓯ ꓓꓴ ꓟꓽ ꓙꓳ꓿ ꓪꓴꓸ ꓡꓲ ꓖꓴ ꓦ ꓓꓴ ꓟ ꓤ ꓟꓶ ꓠꓬꓲ ꓗꓪ ꓠꓽ ꓠꓲ ꓟꓽ ꓠ ꓡꓳꓹ ꓟ ꓑꓶꓸ ꓓꓴ ꓠꓲ 930 ꓘꓳꓼ ꓡꓰ ꓬꓲ ꓔꓯ ꓟꓲ ꓠꓯ ꓗꓪ ꓢꓯꓸ ꓔꓬ ꓝꓲ ꓥ ꓠꓲ ꓠꓴ ꓟ ꓫꓬꓹ ꓧꓪ ꓐꓴ꓿ ꓳ ꓐꓯ ꓠꓽ ꓠꓲ ꓠꓲꓸ ꓟꓲ ꓣꓳ ꓕꓲ ꓒꓳꓹ ꓗꓪ ꓐꓯ ꓕꓽ ꓠꓽ ꓠꓲ ꓮ ꓡꓲ ꓬꓰ ꓡꓯ ꓐꓯ꓿ ꓠꓲꓸ ꓟꓲ ꓣꓳ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓥ ꓟꓲ ꓮꓽ ꓐꓽ ꓮ ꓟ ꓡꓰ ꓟꓲ ꓠꓯ ꓕꓱ ꓟ ꓗꓪ ꓣꓳ ꓐꓴ ꓢꓯꓸ ꓔꓬ ꓕꓯ ꓟꓸ ꓖꓶ ꓔ ꓟ ꓐꓯ ꓘꓶ ꓙꓳ꓿ ꓠꓴ ꓟꓽ ꓙꓵꓹ ꓫꓵꓽ ꓕꓽ ꓬꓰ ꓟꓽ ꓥ꓾ ꓮꓽ ꓐꓽ ꓮ ꓟ ꓔꓯ ꓒꓵꓽ ꓟꓽ ꓥ ꓐꓯ꓿ ꓠꓴ ꓕꓱ ꓡꓱ ꓬꓰ ꓕꓽ ꓠꓽ ꓠꓲ ꓟꓽ ꓙꓳ ꓡ ꓟ꓾ ꓠꓴ ꓤꓶꓻ ꓦꓬꓼ ꓠꓬꓲ ꓟ ꓐꓬ ꓬꓰ ꓡ ꓟꓽ ꓥ꓾ ꓠꓴ ꓓꓳ ꓚꓳ ꓜꓽ ꓚꓳ ꓥꓳ ꓐꓯ ꓠꓽ ꓠꓲ ꓠꓴ ꓤꓶꓻ ꓦꓬꓼ ꓠꓬꓲ ꓮꓽ ꓔꓳ ꓐꓬ ꓬꓰ ꓡ ꓥ ꓥꓳ꓿ ꓕꓱ ꓡꓱ ꓐꓯ ꓢꓲ ꓡꓯ꓿ ꓪꓴꓸ ꓔ ꓠꓽ ꓠꓲ ꓥ ꓡꓰ ꓠꓲ ꓕꓲ ꓧꓶꓸ ꓧꓶꓸ ꓕꓽ ꓟ ꓥ ꓜꓽ ꓠꓴ ꓟ ꓟꓸ ꓟꓽ ꓓ ꓕꓽ ꓮ ꓡꓲ ꓐꓯ ꓐꓯ ꓕꓽ ꓠꓲ ꓮ ꓡꓲ ꓗꓷ ꓬꓰ ꓐꓯ ꓕꓽ ꓢꓯꓸ ꓗꓷ ꓟ ꓔꓯꓹ ꓢꓲ ꓟꓽ ꓡ ꓕꓽ ꓠꓲ ꓠꓴ ꓮ ꓡꓲ ꓗꓪ ꓙꓬ ꓥ ꓟꓲ ꓙꓰ ꓕꓲ ꓖꓽ ꓥ ꓔꓯ ꓢꓯꓸ ꓗꓷ ꓟ ꓡꓲ ꓪꓴꓽ ꓡꓯ꓿ ꓢꓯꓸ ꓗꓷ ꓠꓽ ꓠꓲ ꓠꓴ ꓕꓽ ꓢ ꓒꓵꓽ ꓥ ꓮꓽ ꓟꓬꓹ ꓧꓪ ꓗꓪ ꓥ ꓐꓯ ꓗꓷ꓿ ꓪꓴꓸ ꓟ ꓔꓯ ꓕꓱ ꓟ ꓔꓯ ꓓꓵꓽ ꓙ ꓠꓬꓲ ꓕꓽ ꓠꓽ ꓠꓲ ꓟꓽ ꓥ ꓮꓽ ꓢꓳꓸ ꓑ ꓞꓳ ꓡꓯꓸ ꓕꓲ ꓜꓴ ꓟ ꓟꓳꓻ ꓓꓳ ꓟ ꓗꓪ ꓬꓰ ꓕꓽ ꓟꓳꓻ ꓓꓳ ꓟ ꓔꓯ ꓢꓲ ꓮ ꓬꓲ ꓬꓲ ꓒꓵꓽ ꓕꓲ ꓟꓬ ꓒꓵꓽ ꓓꓴ ꓟ ꓮꓽ ꓔꓳ ꓔꓲ ꓞꓳ ꓣꓳ ꓡꓰ ꓐꓯ ꓪꓽ ꓡꓰ ꓔꓲ ꓟꓽ ꓥ꓿ ꓥ ꓖꓶ ꓠꓲ ꓟꓳꓻ ꓓꓳ ꓕꓽ ꓠꓲ ꓠꓴ ꓪꓽ ꓢꓯꓼ ꓟꓬ ꓕꓽ ꓢ ꓒꓵꓽ ꓥ꓿ ꓠꓴ ꓪꓽ ꓠ ꓠꓹ ꓟꓽ ꓗꓴꓸ ꓟ ꓑꓶꓸ ꓓꓴ ꓠꓲ ꓥ ꓟꓳꓻ ꓓꓳ ꓟ ꓔꓯ ꓡꓲꓳ ꓡꓯ ꓐꓯ ꓠꓲ ꓮꓽ ꓟꓬꓸ ꓧꓪꓽ ꓗꓪ ꓕꓲ ꓐꓯ ꓗꓷ ꓓꓴ ꓔꓯ ꓓꓵꓽ ꓙ ꓠꓬꓲ ꓕꓽ ꓠꓲ ꓮ ꓣꓷ ꓤꓶꓻ ꓦꓬꓼ ꓠꓬꓲ ꓐꓯ ꓓꓴ ꓟ ꓕꓱ ꓟ ꓠꓽ ꓠꓲ ꓕꓲ ꓔꓲ ꓔ ꓚꓰꓼ ꓐꓷ ꓐꓯ ꓠꓲ ꓓꓵꓽ ꓙ ꓟꓶˍ꓿ ꓪꓴꓸ ꓕꓽ ꓠꓽ ꓠꓲ ꓮ ꓟꓶ ꓢꓲ ꓓꓵꓽ ꓙ ꓠꓬꓲ ꓕꓽ ꓠꓲ ꓖꓳ ꓡꓱ ꓟꓽ ꓥ ꓐꓷ꓿ ꓥꓪ ꓐꓱꓽ ꓐꓰ ꓥꓪ ꓒꓱꓽ ꓔꓯ ꓞꓳ ꓢꓲ ꓠꓴ ꓪꓽ ꓔꓯ ꓚꓰꓼ ꓦꓴ ꓫꓬ ꓟꓽ ꓥ ꓐꓯˍ ꓟ ꓑꓶꓸ ꓓꓴ ꓠꓲ ꓢꓯꓸ ꓗꓯ ꓕꓽ ꓢ ꓠꓲ ꓞꓳ ꓤ ꓠꓽ ꓠꓲ ꓮꓽ ꓘꓶꓸ ꓒꓵꓽ ꓐꓷ ꓐꓯ ꓓꓴ ꓟ ꓔꓯ ꓪꓴꓸ ꓪ ꓜꓽ ꓜꓲꓼ ꓡ ꓕꓽ ꓠꓲ ꓮ ꓣꓷ ꓮ ꓠꓱ ꓕꓽ ꓮ ꓡꓲ ꓔ ꓠꓲ ꓕꓲ ꓐꓯ ꓙꓳˍ ꓟꓴ ꓐꓯ ꓓꓴ ꓟ ꓮꓽ ꓟꓬꓹ ꓧꓪ ꓜꓽ ꓖꓳ ꓓꓴ ꓔꓲ ꓙꓳˍ ꓠꓲ ꓠꓴ ꓟ ꓫꓬꓹ ꓧꓪ ꓐꓴ꓿ ꓳ ꓟ ꓡꓰ ꓐꓰ ꓬꓲ ꓚꓰ ꓪꓴꓸ ꓕꓳ ꓶ 9 ꓕꓱ 29 ꓝꓲꓸ ꓗꓪ ꓠꓽ ꓠꓲ ꓐꓯ ꓠꓴ ꓪꓽ ꓦꓬꓼ ꓠꓬꓲ ꓡꓰ ꓠꓲ 950 ꓘꓳꓼ ꓡꓰ ꓙꓳ꓿ 950 ꓘꓳꓼ ꓡꓰ ꓬꓲ ꓔꓯ ꓬꓲ ꓤꓶꓻ ꓟ ꓕꓱ ꓡꓱ ꓵ ꓢꓲ ꓕꓱ ꓡꓯꓼ ꓢꓯꓸ ꓔꓬ ꓝꓲ ꓥ ꓐꓯ ꓠꓯ ꓥ ꓟ ꓥ꓿ ꓳ ꓟ ꓑꓶꓸ ꓓꓴ ꓠꓲ ꓣꓳ ꓐꓴ ꓦꓬꓼ ꓠꓬꓲ ꓗꓪ ꓠꓽ ꓠꓲ 950 ꓘꓳꓼ ꓢꓯꓸ ꓔꓬ ꓢꓴ ꓟꓽ ꓙꓳ꓿ ꓥꓳ ꓡꓰ ꓳ ꓡꓰ ꓐꓯ ꓢꓲ ꓡꓯ꓿ ꓪ ꓔ ꓬꓲ ꓚꓰ ꓪꓴꓸ 6 ꓕꓱ 3 ꓝꓲꓸ ꓗꓪ ꓠꓽ ꓠꓲ ꓐꓯ ꓠꓴ ꓪꓽ ꓤꓶꓻ ꓔꓯ ꓓꓴ ꓡꓰ ꓝꓲ ꓢꓲ ꓠꓬꓲ 120 ꓘꓳꓼ ꓕꓯꓽ ꓢꓲ ꓟꓽ ꓘꓳ ꓙꓰ ꓝꓲꓳ ꓐꓯ ꓮ ꓓꓯ ꓔꓯ ꓐꓯ ꓗꓷꓳ꓿ ꓠꓴ ꓪꓽ ꓠꓬ ꓤꓶꓻ ꓕꓲ ꓡꓰ ꓥ ꓕꓱ ꓐꓯ ꓠꓴ ꓪꓽ ꓦꓬꓼ ꓠꓬꓲ ꓐꓯ ꓮ ꓓꓯ ꓦꓬꓼ ꓠꓬꓲ ꓤꓶꓻ ꓠꓬ ꓕꓲ ꓡꓰ ꓗꓷ ꓡꓰꓳ ꓕꓲ ꓐꓯ꓿ ꓪ ꓔ ꓟꓵꓽ ꓟꓶ ꓗꓸ ꓠꓯꓸ ꓕꓽ ꓠꓽ ꓠꓲ 120 ꓘꓳꓼ ꓡꓰ ꓓꓴ ꓬꓲ ꓖꓴ ꓟꓽ ꓙꓳˍ ꓬꓲ ꓖꓴ꓿ ꓗꓴꓸ ꓦꓬꓼ 50 ꓘꓳꓼ ꓕꓽ ꓐꓯ ꓢꓲ ꓕꓲ ꓦ 20 ꓘꓳꓼ ꓡꓰ ꓓꓴ ꓝꓲ ꓐꓯˍ꓿ ꓳ ꓟ ꓑꓶꓸ ꓓꓴ ꓠꓲ ꓞꓳ ꓤ ꓚꓱꓸ ꓑꓶꓸ ꓓꓴ ꓠꓲ ꓤꓶꓻ ꓕꓱ ꓟ ꓠꓲ ꓡꓯꓼ ꓫꓵ ꓡꓯꓼ ꓫꓵ ꓡꓯꓼ ꓫꓵ ꓓꓴ ꓡꓰ ꓠꓬꓲ ꓪꓴꓸ ꓫꓬꓼ ꓠꓯ ꓗꓷ ꓥꓳ꓿ ꓳ ꓡꓱ ꓐꓯ ꓡꓯ꓿ ꓳ ꓟ ꓑꓶꓸ ꓓꓴ ꓠꓲ ꓟꓲ ꓠꓯ ꓕꓱ ꓟ ꓠꓬ ꓢꓸ ꓙꓵ ꓟꓶꓽ ꓙꓲˍ ꓟ ꓦꓬꓼ ꓠꓬꓲ ꓐꓰ ꓓꓵꓽ ꓙꓽ ꓪꓴꓽ ꓧꓶˍ ꓟ ꓦꓬꓼ ꓠꓬꓲ ꓬꓲ ꓑꓲꓹ ꓗꓷ ꓡꓰ ꓝꓲ ꓕꓲ ꓐꓱ ꓫꓬꓼ ꓠꓯ ꓥ꓿ ꓳ ꓟ ꓑꓶꓸ ꓓꓴ ꓠꓲ ꓞꓳ ꓤ ꓤꓶꓻ ꓙꓳ ꓡ ꓟ ꓐꓰ ꓓꓴ ꓡꓰˍ ꓟ ꓕꓱ ꓟ ꓮꓽ ꓙꓵ ꓠꓽ ꓠꓲ ꓟꓸ ꓒꓵꓽ ꓞꓳ ꓟ ꓗꓪ ꓐꓰ ꓥꓳ ꓐꓯ ꓓꓳ ꓟ ꓔꓯ ꓕꓲ ꓗꓪ ꓚꓬꓴ ꓢꓷ ꓪ ꓓꓻ ꓠꓬꓲ ꓗꓷ꓿ ꓣꓳ ꓤꓶꓻ ꓦꓬꓼ ꓠꓬꓲ ꓫꓵꓼ ꓡ ꓠꓹ ꓟ ꓠꓬ ꓮ ꓡꓲ ꓬꓰ ꓠ ꓗꓹ꓿ ꓟꓴꓽ ꓗꓪ ꓕꓳ ꓶ 34 ꓕꓱ 12 ꓝꓲˍ ꓐꓰ 14 ꓝꓲ ꓗꓪ ꓡꓳꓸ ꓠꓬꓲ ꓕꓯ ꓢꓯꓼ ꓟꓬ ꓐꓰ ꓤꓶꓻ ꓫꓵꓸ ꓟ ꓔꓯ ꓠꓲꓹ ꓠꓵ ꓢꓴ ꓗꓹ ꓛꓲ ꓛꓲ ꓡꓰ ꓔꓬ ꓪ ꓟ ꓔꓯ ꓠꓲꓹ ꓠꓵ ꓢꓴ ꓐꓴ ꓓꓳ꓿ ꓪꓴꓸ ꓔ ꓠꓽ ꓠꓲ ꓮ ꓡꓲ ꓬꓰ ꓐꓯˍ ꓥꓶˍ ꓟ ꓟꓽ ꓫꓸ ꓕꓱ ꓠꓹ ꓟ ꓠꓴ ꓡ ꓛꓱ ꓔꓯ ꓙꓵꓽ ꓔ꓿ ꓥꓶˍ ꓟ ꓕꓽ ꓫꓸ ꓕꓱ ꓪ ꓡꓰ ꓝꓲ ꓙꓳ꓿ ꓥꓳ ꓡꓰ ꓥꓶˍ ꓟ ꓕꓱ ꓟ ꓔꓯ ꓠꓴ ꓫꓸ ꓕꓱ ꓟꓽ ꓓ ꓠꓴ ꓜꓲꓽ ꓗꓷˍ ꓟ ꓟꓽ ꓣꓱꓽ ꓠꓹ ꓟ ꓠꓴ ꓟꓷꓽ ꓠꓷꓹ ꓔꓯ ꓙꓵꓽ ꓗꓷ ꓕꓱ ꓡꓱ ꓐꓯˍ꓿ ꓠꓴ ꓟꓷꓽ ꓠꓷꓹ ꓔꓯ ꓗꓽ ꓗꓷ ꓞꓲꓽ ꓗꓷ ꓕꓱ ꓡꓱ ꓐꓯˍ ꓐꓷ꓿ ꓳ ꓟ ꓑꓶꓸ ꓓꓴ ꓠꓲ ꓥ ꓥꓶˍ ꓟ ꓗꓪ ꓐꓰ ꓧꓹ ꓙꓰ ꓢꓲ ꓙꓲˍ ꓟ ꓬꓰ ꓕꓲ ꓐꓯˍ꓿ ꓥꓶˍ ꓟ ꓗꓪ ꓚꓳ ꓠꓬꓲ ꓧꓹ ꓙꓰ ꓢꓲ ꓠꓲ ꓙꓲˍ ꓟ ꓟꓬꓱꓽ ꓡꓰ ꓬꓰˍ ꓟ ꓥ ꓕꓱ ꓡꓱ ꓐꓯ ꓬꓲ ꓢꓲ ꓟꓸ ꓖꓶ ꓐꓷ꓿ ꓢꓲ ꓡꓲ ꓟ ꓔꓯ ꓕꓲ ꓠꓲꓹ ꓟ ꓡꓱꓸ ꓖꓼ ꓙꓰ ꓕꓱ ꓡꓱ ꓐꓯ ꓕꓱ꓿ ꓖꓳ ꓟ ꓑꓶꓸ ꓓꓴ ꓠꓲ ꓮ ꓟꓶ ꓢꓯꓼ ꓟꓬ ꓟꓶ ꓠꓹ ꓟ ꓐꓰ ꓤꓶꓻ ꓫꓵ ꓠꓹ ꓟ ꓐꓱ ꓶ ꓣꓳ ꓐꓴ ꓟꓽ ꓠꓽ ꓠꓽ ꓢꓯꓼ ꓕꓵꓼ ꓠꓹ ꓔ꓿ ꓳ ꓟ ꓠꓽ ꓠꓲꓹ ꓫꓵ ꓥ ꓕꓲ ꓠꓴ ꓟꓲ ꓠꓯ ꓗꓪ ꓢꓯꓸ ꓔꓬ ꓕꓯ ꓮ ꓐ ꓮ ꓟ ꓐꓯ ꓘꓶ ꓠꓹ ꓠꓹ ꓠꓴ ꓤꓶꓻ ꓫꓵ ꓡ ꓥꓳ ꓕꓲ ꓐꓯ꓿ ꓦ ꓕꓲ ꓒꓳꓹ ꓗꓪ ꓠꓽ ꓠꓲ ꓠꓴ ꓪꓴ-ꓢ ꓐꓯ ꓘꓶ ꓔꓯ ꓠ ꓠꓹ ꓢꓲ ꓠꓴ ꓤꓶꓻ ꓦꓬꓼ ꓠꓬꓲ ꓠꓯꓸꓼ ꓗꓪ ꓠꓴ ꓙꓬ ꓥꓳ ꓐꓯ ꓕꓽ ꓠꓽ ꓠꓲ ꓠꓴ ꓤꓶꓻ ꓔꓯ ꓫꓵ ꓡ ꓥ ꓥꓳ꓿ ꓮ ꓡꓲ ꓢꓷꓸ ꓡꓰ ꓝꓲ ꓡꓯ꓿ ꓖꓳ ꓟ ꓡꓰ ꓐꓰ ꓕꓲ ꓡꓬ ꓤ ꓖꓴ ꓡꓯꓸ ꓕꓲ ꓣꓳ ꓟ ꓕꓲ ꓘꓴ ꓠꓬ ꓙꓳ꓿ ꓮ ꓡꓲ ꓘꓴ ꓠꓬ ꓐꓯ ꓕꓽ ꓠꓽ ꓠꓲ ꓥ ꓥ ꓠꓽ ꓠꓲ ꓕꓲ ꓠꓬꓲ ꓙꓳ ꓕꓽ ꓠꓽ ꓠꓲ ꓞꓳ ꓐꓳ ꓛꓱꓼ ꓡ ꓠ ꓔ꓾ ꓥ ꓠꓽ ꓠꓲ ꓓꓻ ꓢꓴ ꓛꓱꓼ ꓡ ꓠ ꓔ ꓥ ꓐꓯ ꓢꓲ ꓠꓲ ꓡꓲ ꓛꓬ ꓟꓬ ꓕꓲ ꓣꓳ ꓘꓴ ꓚꓳ ꓠꓬ ꓙꓳ꓿ ꓑ ꓙꓽ ꓢꓴ ꓮꓽ ꓙꓵ ꓠꓽ ꓠꓲ ꓮ ꓡꓲ ꓬꓰ ꓐꓯ ꓕꓽ ꓠꓲ ꓕꓲ ꓣꓳ ꓟ ꓠꓽ ꓞꓳ ꓟꓯꓹ ꓐ ꓟꓯꓹ ꓣꓳ ꓫꓬꓼ ꓐꓷˍ ꓐꓯ ꓙꓳ꓿ ꓕꓲ ꓣꓳ ꓐꓯ ꓙꓽ ꓡꓰ ꓒꓬꓼ ꓡꓳꓹ ꓬꓰ꓾ ꓠꓬꓲ ꓣꓳ ꓐꓯ ꓙꓽ ꓡꓰ ꓒꓬꓼ ꓡꓳꓹ ꓬꓰ꓿ ꓬꓲ ꓠꓽ ꓠꓲ ꓥ ꓠꓲꓹ ꓫꓵ ꓓꓴ ꓟ ꓒꓬꓱꓼ ꓡ ꓠ ꓔ ꓐꓯ ꓢꓲ ꓠꓲ ꓕꓲ ꓠꓬꓲ ꓡꓰ ꓕꓲ ꓠꓬꓲ ꓕꓲ ꓘꓴ ꓠꓬ ꓙꓳ꓿ ꓕꓲ ꓘꓴ ꓠꓬ ꓕꓽ ꓠꓽ ꓠꓲ ꓮ ꓡꓲ ꓬꓰ ꓐꓯ ꓕꓽ ꓠꓽ ꓠꓲ ꓟꓶ ꓥ꓿ ꓕꓲ ꓠꓬꓲ ꓕꓲ ꓠꓬꓲ ꓘꓴ ꓚꓳ꓿ ꓪꓴꓸ ꓕꓽ ꓠꓽ ꓠꓲ ꓕꓲ ꓠꓬꓲ ꓙꓳ ꓠꓽ ꓠꓲ ꓤ ꓖꓴ ꓡꓯꓸ ꓕꓲ ꓣꓳ ꓟ ꓖꓰ ꓢꓲ ꓐꓯ ꓖꓴ ꓙꓳ꓿ ꓮ ꓠꓴ ꓠꓽ ꓠꓲ ꓕꓲ ꓠꓬꓲ ꓡꓰ ꓕꓲ ꓠꓬꓲ ꓠꓽ ꓠꓲ ꓮ ꓡꓲ ꓘꓴ ꓠꓬ ꓥ ꓐꓯ ꓕꓽ ꓢ ꓖꓶ ꓐꓱ ꓶ ꓕꓽ ꓙꓽ ꓫꓸ꓿ ꓞꓳ ꓐꓳ ꓕꓲ ꓣꓳ ꓒꓬꓱꓼ ꓡ ꓠꓹ ꓟ ꓐꓱ ꓶ ꓠꓴ ꓠꓲꓹ ꓟ ꓘꓴ ꓠꓯꓸꓼ ꓗꓪ ꓮ ꓕꓯ ꓥ ꓟꓲ ꓣꓴ ꓔ꓿ ꓮ ꓡꓲ ꓐꓯ ꓡꓰ ꓠꓴ ꓤꓶꓻ ꓦꓬꓼ ꓠꓬꓲ ꓗꓪ ꓧꓪꓸ ꓡꓰ ꓠ ꓔ ꓕꓲ ꓐꓯ ꓢꓲ ꓠꓲ ꓘꓴ ꓠꓬꓹ ꓙꓳ꓿ ꓪ ꓑꓶꓸ ꓓꓴ ꓠꓲ ꓠꓲ ꓠꓴ ꓟ ꓫꓵꓽ ꓧꓪ ꓐꓴ ꓬꓲ ꓕꓲ ꓐꓯ ꓖꓪ ꓙꓳ꓿ ꓮ ꓡꓲ ꓐꓯ ꓖꓪ ꓐꓯ ꓠꓬ ꓞꓳ ꓐꓳ ꓕꓲ ꓣꓳ ꓒꓵꓽ ꓡ ꓠꓹ ꓟ ꓐꓱ ꓶ ꓠꓽ ꓠꓲ ꓢ ꓢ ꓡꓰ ꓥ ꓐꓯ ꓙꓳ꓿ ꓪ ꓟ ꓑꓶꓸ ꓓꓴ ꓠꓲ ꓠꓴ ꓕꓲ ꓠꓬꓲ ꓐꓱ ꓶ ꓕꓲ ꓠꓬꓲ ꓮ ꓡꓲ ꓬꓰ ꓠ ꓔ ꓓꓴ ꓟ ꓔꓯ ꓜꓽ ꓖꓶ ꓓꓳ ꓡꓰ ꓝꓲ꓾ ꓠꓴ ꓤꓶꓻ ꓦꓬꓼ ꓠꓬꓲ ꓗꓪ ꓙꓰ ꓠ ꓔ ꓓꓴ ꓟ ꓮꓽ ꓙꓵ ꓔꓯ ꓠꓲꓸ ꓟꓲ ꓪ ꓔꓳ ꓡꓰ ꓜꓽ ꓖꓶ ꓓꓳ ꓡꓰ ꓝꓲ ꓐꓯ ꓢꓲ ꓐꓯ ꓟꓸ ꓖꓪ ꓙꓳ꓿ ꓪ ꓟ ꓑꓶꓸ ꓓꓴ ꓥ ꓠꓲ ꓘꓴ ꓠꓬꓲ ꓫꓵꓽ ꓥ꓾ ꓠꓴ ꓪꓽ ꓣꓳ ꓔꓯ ꓟꓸ ꓖꓶ ꓠꓹ ꓟ ꓐꓱ ꓶ ꓘꓴ ꓠꓬꓲ ꓫꓵꓽ ꓐꓯ ꓠꓲ ꓐꓯ ꓪ ꓚꓰꓼ ꓙꓳ꓿ ꓪ ꓟ ꓑꓶꓸ ꓓꓴ ꓠꓲ ꓥꓳ ꓠꓲꓸ ꓟꓲ ꓣꓳ ꓐꓴ ꓔꓯ ꓠꓴ ꓪꓽ ꓢꓲ ꓡꓲ ꓟ ꓔꓯ ꓕꓲ ꓠꓲꓹ ꓟ ꓡꓱꓸ ꓖꓼ ꓙꓰ ꓟꓽ ꓥ ꓕꓲ ꓐꓯ꓿ ꓠꓴ ꓤꓶꓻ ꓦꓬꓼ ꓠꓬꓲ ꓗꓪ ꓠꓴ ꓢꓲ ꓡꓲ ꓟ ꓙꓳ ꓠꓹ ꓟ ꓐꓱ ꓶ ꓐꓰ ꓠꓴ ꓤꓶꓻ ꓦꓬꓼ ꓠꓬꓲ ꓗꓪ ꓙꓳ ꓢ ꓔꓬ ꓢ ꓠꓹ ꓟ ꓐꓱ ꓶ ꓠꓬ ꓢꓲ ꓡꓲ ꓟ ꓔꓯ ꓠꓬ ꓠꓬ ꓖꓼ ꓙꓰ ꓥꓶ ꓟ ꓚꓱꓹ ꓗꓪ ꓐꓰ ꓧꓹ ꓙꓰ ꓙꓲ ꓟ ꓠꓯꓸꓼ ꓗꓪ ꓣꓱꓽ ꓶˍ ꓟ ꓟꓬꓱꓽ ꓮꓽ ꓙꓵ ꓗꓪ ꓐꓰ ꓧꓹ ꓙꓰ ꓕꓱ ꓡꓱ ꓐꓯˍ꓿ ꓠꓴ ꓟꓷꓽ ꓠꓷꓹ ꓔꓯ ꓬꓲ ꓜꓲ ꓗꓹ ꓔ ꓟ ꓥ꓿ ꓣꓳ ꓟꓷꓽ ꓠꓷꓹ ꓗꓪ ꓐꓰ ꓓꓳ ꓡ ꓟ ꓐꓯ ꓘꓶ ꓥ ꓕ ꓑꓳꓸ ꓠꓬ ꓓꓳ ꓒꓬꓱꓼ ꓡ ꓥ꓿ ꓠꓴ ꓙꓲˍ ꓟ ꓕꓱ ꓥꓳ ꓐꓯ ꓠꓲ ꓶꓼ ꓘꓶꓽ ꓛꓱꓽ ꓡ ꓥ꓿ ꓠꓴ ꓙꓲˍ ꓟ ꓟꓽ ꓕꓱ ꓥꓳ ꓐꓯ ꓠꓲ ꓙꓱꓽ ꓘꓶꓽ ꓗꓷ ꓡ ꓥ ꓕꓱ ꓡꓱ ꓐꓯˍ꓿ ꓖꓳ ꓟ ꓑꓶꓸ ꓓꓴ ꓟꓷꓽ ꓠꓷꓹ ꓕꓱ ꓟ ꓔꓯ ꓙꓵꓽ ꓪ ꓡꓰ ꓝꓲ ꓢꓯꓼ ꓖꓶ ꓠꓲꓹ ꓫꓵ ꓥ꓿ ꓥꓳ꓿ ꓟꓴꓽ ꓖꓪ 39 ꓕꓱ 5 ꓝꓲꓸ 6 ꓝꓲꓸ ꓗꓪ ꓡꓰ ꓐꓯˍ ꓐꓯ ꓠꓬ ꓡ ꓞꓳ ꓕꓲ ꓣꓳ ꓟ ꓤꓶꓻ ꓠꓬ ꓶꓻ ꓥꓪꓽ ꓡꓰ ꓐꓰ ꓗꓹ ꓢꓲ ꓠꓬꓲ ꓬꓲ ꓪꓽ ꓮꓸ ꓫꓵ ꓬꓰˍ ꓟꓲ ꓬꓲ ꓖꓪꓽ ꓡꓰ ꓥ꓿ ꓙꓲˍ ꓟ ꓔꓱꓹˍ ꓟ ꓬꓰ ꓬꓲ ꓖꓳꓽ ꓟꓽ ꓗꓷ ꓡꓰ ꓠꓹ ꓟ ꓤ ꓟꓳ ꓕꓲ ꓐꓯˍ꓿ ꓣꓳ ꓤꓶꓻ ꓦꓬꓼ ꓠꓬꓲ ꓠꓽ ꓠꓲ ꓶꓻ ꓥꓪꓽ ꓡꓰ ꓐꓰ ꓥ ꓙꓳ ꓠꓲꓹ ꓠꓴ ꓟ ꓫꓬꓹ ꓧꓪ ꓐꓴ꓿ ꓖꓳ ꓟ ꓑꓶꓸ ꓓꓴ ꓠꓲ ꓣꓳ ꓢꓯꓸ ꓔꓬ ꓟ ꓕꓲ ꓕꓲ ꓑ ꓤ ꓗꓪ ꓠꓴ ꓙꓲˍ ꓟ ꓟꓬꓱꓽ ꓟ ꓬꓰ ꓢꓲ ꓮ ꓡꓲ ꓕꓲ ꓑ ꓟ ꓬꓰˍ ꓐꓯ꓿ ꓟꓴ ꓗꓪ ꓡꓰ ꓐꓰ ꓶꓻ ꓥꓪ ꓡꓰ ꓐꓰ ꓕꓱ ꓟ ꓟꓬꓼ ꓬꓰ ꓕꓯ ꓠꓴ ꓮ ꓡꓲ ꓕꓲ ꓑ ꓟ ꓠꓴ ꓙꓲˍ ꓟ ꓟꓬꓱꓽ ꓬꓰˍ ꓐꓯ꓿ ꓠꓲꓸ ꓟꓲ ꓕꓲ ꓕꓲ ꓑ ꓟ ꓥꓳ ꓠꓲꓹ ꓠꓴ ꓟ ꓫꓬꓹ ꓧꓪ ꓐꓴ꓿ ꓣꓳ ꓐꓴ ꓬꓰ ꓠꓹ ꓟ ꓐꓱ ꓶ ꓠꓽ ꓠꓲ ꓕꓲ ꓕꓲ ꓝꓲꓸ ꓟ ꓟꓽ ꓬꓰ ꓢꓲ ꓠꓲ ꓥ ꓦꓯꓸ ꓠꓯ ꓕꓽ ꓢꓲ ꓮꓽ ꓚꓱꓹ ꓟ ꓙꓲ ꓙꓳ ꓗꓷ ꓦ ꓦꓯꓸ ꓠꓯ ꓕꓽ ꓢꓲ ꓬꓰˍ ꓠꓲ ꓦꓯꓸ ꓠꓯ ꓕꓽ ꓢꓲ ꓬꓰˍ ꓠꓲ ꓕꓱ ꓡꓱ ꓬꓰ ꓠꓬꓹ ꓕꓽ ꓠꓽ ꓠꓲ ꓣꓳ ꓤꓲ ꓦꓬꓼ ꓠꓬꓲ ꓟ ꓔꓳ ꓟꓶ ꓡ ꓥ ꓠꓲ ꓠꓴ ꓟ ꓫꓬꓹ ꓧꓪ ꓐꓴ꓿ ꓬꓲ-ꓩꓴ-ꓢꓳ 6 ꓕꓱ 1 ꓝꓲˍ ꓐꓰ 3 ꓝꓲꓸ ꓗꓪ ꓡꓰ ꓐꓯˍ ꓐꓯ ꓠꓬ ꓮ ꓐ ꓮ ꓟ ꓔꓯ ꓒꓵꓽˍ ꓟ ꓠꓬ ꓤꓲ ꓫꓵ ꓢꓲ ꓟꓲ ꓠꓯ ꓗꓪ ꓟꓶ ꓤ ꓢꓯꓸ ꓔꓬ ꓪ ꓠꓹ ꓟ ꓐꓱ ꓶ ꓥ ꓕꓲ ꓐꓯˍ꓿ ꓮ ꓢꓳ ꓑ ꓐꓯˍ ꓟ ꓡꓰ ꓐꓰ ꓕꓲ ꓡꓬ ꓟꓲ ꓠꓯ ꓗꓪ ꓮ ꓐ ꓮ ꓟ ꓙꓳ ꓢꓴ ꓠꓽ ꓠꓲ ꓮ ꓐ ꓮ ꓟ ꓔꓯ ꓗ ꓒꓵꓽ ꓪ ꓬꓲ ꓝꓲ ꓠꓲ ꓟꓲ ꓪꓴꓸ ꓒꓴ ꓪꓽ ꓡꓰ ꓒꓴ ꓬꓲ ꓕꓽ ꓥ ꓟꓲ ꓣꓳ ꓮ ꓐ ꓠꓬꓹ ꓢꓴ ꓮꓸ ꓫꓵ ꓐꓯ ꓖꓴ ꓟꓽ ꓓ꓿ ꓮ ꓟ ꓠꓬꓹ ꓢꓴ ꓐꓯ ꓖꓴ ꓟꓽ ꓓ꓿ ꓠꓴ ꓤꓶꓻ ꓫꓵ ꓠꓲꓹ ꓫꓵˍ ꓥꓳ ꓐꓯ ꓠꓽ ꓠꓲ ꓬꓲ ꓪꓽ ꓔꓯ ꓒꓵꓽˍ ꓙ ꓕꓲ ꓐꓱ ꓟ ꓠꓽ ꓠꓲ ꓣꓳ ꓮꓸ ꓔꓲꓸ ꓤ ꓔꓲ ꓒꓲꓼ ꓠꓬ ꓟ ꓢꓴ ꓡ ꓮꓸ ꓔꓲꓸ ꓤ ꓔꓲ ꓖꓪꓽ ꓓꓴ ꓟ ꓙꓲ ꓙꓲ ꓤ ꓟꓽ ꓖꓪꓽ ꓪ ꓕꓽ ꓠꓲ ꓬꓲ ꓪꓽ ꓥ ꓠꓴ ꓢꓸ ꓔꓳˍ ꓟ ꓐꓯ ꓚꓰꓼ ꓥ ꓤ ꓠꓱ ꓜꓴ ꓟ ꓠꓲ ꓥꓳ ꓡꓰ꓿ ꓪꓴꓸ ꓡꓰ ꓐꓯ ꓢꓴ ꓮꓽ ꓟꓬꓹ ꓙꓳ꓿ ꓮ ꓟ ꓠꓴ ꓕꓽ ꓖꓽ ꓡꓰ ꓥ ꓥ ꓠꓴ ꓫꓸ ꓔꓳˍ ꓥ ꓐꓯ ꓢꓴ ꓮꓽ ꓟꓬꓹ ꓠꓬ꓿ ꓪꓴꓸ ꓡꓰ ꓡ ꓐꓯ ꓖꓶ ꓕꓲ ꓗꓪ ꓡꓰ ꓐꓯ ꓐꓯ ꓠꓬ ꓮ ꓐ ꓟ ꓔꓯ ꓒꓵꓽ ꓟ ꓥ ꓤꓲ ꓫꓵ ꓡꓳ ꓫꓬ ꓟ ꓕꓲ ꓐꓯ꓿ ꓳ ꓟ ꓑꓶꓸ ꓓꓴ ꓠꓲ ꓠꓴ ꓤꓶꓻ ꓦꓬꓼ ꓠꓬꓲ ꓠꓯꓸꓼ ꓗꓪ ꓢꓷꓸ ꓠꓹ ꓟ ꓐꓱ ꓶ ꓠꓬ ꓟꓲ ꓠꓯ ꓗꓪ ꓠꓬꓹ ꓕꓽ ꓮꓽ ꓐꓽ ꓟ ꓔꓯ ꓗꓹ ꓒꓴꓽ ꓗꓪ ꓡꓰ ꓝꓲ꓿ ꓠꓴ ꓙꓱꓽ ꓘꓶꓽ ꓟꓶ ꓠꓲꓹ ꓟꓽ ꓫꓵꓸ ꓕꓽ ꓠꓽ ꓠꓲ ꓶꓼ ꓤ ꓫꓵꓸ ꓤ ꓟꓶ ꓠꓲꓹ ꓫꓵ ꓢꓲ ꓠꓲ ꓟꓲ ꓠꓯ ꓗꓪ ꓟꓶ ꓤ ꓢꓯꓸ ꓔꓬ ꓠꓽ ꓠꓲ ꓮꓽ ꓐꓽ ꓟ ꓔꓯ ꓒꓵꓽ ꓐꓯ ꓓꓴ ꓟ ꓔꓲ ꓕꓲ ꓘꓶꓽ ꓟ ꓠꓽ ꓠꓲ ꓮꓽ ꓘꓶꓸ ꓬꓳꓸ ꓚꓬꓹ ꓓꓴ ꓟ ꓥꓳ꓿ ꓖꓳ ꓟ ꓡꓰ ꓐꓰ ꓕꓲ ꓡꓬ ꓕꓲ ꓧꓪꓹ ꓙꓳ ꓠꓽ ꓠꓲ ꓞꓳ ꓤ ꓕꓲ ꓣꓳ ꓟ ꓡꓰ ꓐꓯ ꓐꓯ ꓕꓽ ꓠꓽ ꓠꓲ ꓠꓴ ꓔꓯ ꓟꓸ ꓖꓴ ꓢ ꓠꓲ ꓥ ꓠꓴ ꓢꓷꓸ ꓟꓳ ꓢꓷꓸ ꓐꓯ ꓙꓳ꓿ ꓠꓴ ꓤꓶꓻ ꓦꓬꓼ ꓠꓬꓲ ꓠꓯꓸꓼ ꓗꓪ ꓮꓸ ꓫꓵ ꓒꓬꓱꓼ ꓡ ꓠꓹ ꓟ ꓐꓱ ꓶ ꓥ ꓠꓴ ꓔꓯ ꓟꓸ ꓖꓴ ꓠꓲ ꓕꓲ ꓐꓯ ꓖꓴ ꓕꓽ ꓠꓲ ꓢꓷꓸ ꓠꓲꓹ ꓫꓵˍ ꓥ ꓐꓯ ꓙꓳ꓿ ꓪꓴꓸ ꓔ ꓠꓽ ꓠꓲ ꓠꓴ ꓢꓷꓸ ꓠꓲꓹ ꓫꓵˍ ꓟ ꓑꓶꓸ ꓓꓴ ꓠꓴ ꓟꓽ ꓒꓬꓱꓼ ꓡꓳ ꓫꓵꓽ ꓕꓲ ꓫꓵꓹ ꓟꓽ ꓙꓳ꓿ ꓠꓴ ꓡꓯꓼ ꓒꓯꓹ ꓟ ꓕꓲ ꓒꓯꓹ ꓟ ꓛꓱ ꓩꓴ ꓡꓯ ꓐꓯ ꓔ ꓡꓯꓼ ꓒꓯꓹ ꓟ ꓓꓽ ꓗꓷ ꓔ ꓠꓽ ꓠꓲ ꓮꓽ ꓘꓶꓸ ꓒꓵꓽ ꓠꓴ ꓟ ꓒꓵꓽ ꓡꓳ ꓕꓲ ꓢꓶꓽ ꓬꓲ ꓔꓯ ꓖꓶˍ ꓙꓳ꓿ ꓒꓵꓽ ꓡꓳ ꓕꓲ ꓢꓶꓽ ꓖꓶ ꓔ ꓠꓽ ꓠꓲ ꓬꓲ ꓔꓯ ꓡꓰ ꓐꓯ ꓖꓴˍ ꓐꓯ ꓔ ꓠꓴ ꓮꓽ ꓚꓲ ꓐꓰ ꓔꓵꓹ ꓦ ꓥ꓿ ꓮ ꓟꓶ ꓕꓲ ꓒꓯꓹ ꓟ ꓖꓶ ꓥ ꓔꓯ ꓟꓳꓸ ꓡꓯ ꓢꓲꓽ ꓐꓯ ꓙꓳ꓿ ꓪꓴꓸ ꓔ ꓠꓽ ꓠꓲ ꓥꓳ ꓐꓯ ꓢꓲ ꓠꓲ ꓡꓯꓼ ꓒꓯꓹ ꓟ ꓕꓲ ꓛꓱ ꓩꓴ ꓔ ꓠꓽ ꓠꓲ ꓫꓵꓻ ꓖꓶˍ ꓙꓳ ꓬꓲ ꓔꓯ ꓕꓲ ꓠꓬꓲꓽ ꓫꓵꓽ ꓟ ꓔꓯ ꓠꓴ ꓕꓽ ꓡꓵꓸ ꓪꓰ ꓝꓲ ꓟꓽ ꓥ ꓐꓯˍ ꓙꓳ꓿ ꓠꓴ ꓕꓽ ꓩꓴ ꓗꓷ ꓟꓽ ꓥ ꓗꓸ ꓕꓱ ꓟ ꓔꓯ ꓔꓵꓹ ꓦ ꓐꓯˍ ꓙꓳ꓿ ꓳ ꓟ ꓑꓶꓸ ꓓꓴ ꓠꓲ ꓒꓵꓽ ꓡꓳ ꓖꓳ ꓟ ꓠꓽ ꓠꓲ ꓮꓸ ꓫꓵ ꓔꓯ ꓔꓯꓸ ꓡꓳ ꓐꓯ ꓔ ꓬꓲ ꓙꓵꓻ꓿ ꓬꓲ ꓙꓵꓻ ꓕꓱ ꓟ ꓔꓯ ꓔꓯꓺ ꓦꓴ ꓫꓬꓼ ꓙꓳ꓿ ꓬꓲ ꓙꓵꓻ ꓕꓱ ꓟ ꓠꓴ ꓤꓶꓻ ꓦꓬꓼ ꓠꓬꓲ ꓠꓯꓸꓼ ꓗꓪ ꓮꓸ ꓓꓲꓽ ꓒꓵꓽˍ ꓟ ꓥ ꓟ ꓑꓶꓸ ꓓꓴ ꓠꓲ ꓠꓴ ꓤꓶꓻ ꓦꓬꓼ ꓠꓬꓲ ꓠꓯꓸꓼ ꓗꓪ ꓬꓲ ꓙꓵꓻ ꓕꓱ ꓟ ꓔꓯ ꓠꓴ ꓠꓬꓹ ꓡ꓿ ꓮꓽ ꓔꓳ ꓕꓽ ꓩꓴ ꓗꓷ ꓟꓽ ꓜꓳꓽˍ ꓟ ꓗꓪ ꓬꓲ ꓙꓵꓻ ꓕꓽ ꓒꓬꓹ ꓗꓷ꓿ ꓮꓽ ꓔꓳ ꓔꓳ ꓠꓬꓹ ꓢꓲ ꓠꓲ ꓠꓴ ꓤꓶꓻ ꓦꓬꓼ ꓠꓬꓲ ꓔꓯ ꓬꓲ ꓙꓵꓻ ꓕꓽ ꓒꓬꓹ ꓗꓷ꓿ ꓕꓱ ꓟ ꓠꓽ ꓕꓱ ꓡꓰ ꓬꓰ ꓕꓽ ꓠꓽ ꓠꓲ ꓠꓴ ꓤꓶꓻ ꓦꓬꓼ ꓠꓬꓲ ꓗꓪ ꓐꓳ ꓡ ꓓꓴ ꓥ꓿ ꓕꓲ ꓐꓱ ꓟ ꓠꓽ ꓠꓲꓹ ꓟꓰ ꓕꓲ ꓗ ꓬꓰ꓿ ꓕꓲ ꓐꓱ ꓟ ꓠꓽ ꓠꓲ ꓥ ꓬꓲ ꓠ ꓔ ꓓꓴ ꓟꓬꓱꓽ ꓔꓯ ꓦꓯꓸ ꓠꓯꓼ ꓕꓽ ꓢꓲ ꓦ ꓑꓹ ꓕꓽ ꓢꓲ ꓐꓯ ꓢꓲ ꓬꓲ ꓙꓵꓻ ꓔꓯ ꓮꓽ ꓔꓳ ꓒꓬꓹ ꓗꓷ ꓓꓴ ꓮꓸ ꓫꓵ ꓐꓯ ꓖꓴ ꓟ ꓓ꓿ ꓠꓲꓹ ꓟꓲ ꓙ ꓖꓴ ꓙ ꓐꓽ ꓗꓪ ꓖꓶ ꓔꓬ ꓢꓴ ꓣꓳ ꓗꓳ ꓡꓳ ꓘꓳ ꓡꓯ ꓮꓸ ꓫꓵ ꓐꓯ ꓖꓴ ꓟ ꓓ꓿ ꓮꓸ ꓫꓵ ꓑꓶꓸ ꓓꓴ ꓥ ꓬꓲ ꓙꓵꓻ ꓕꓱ ꓟ ꓮꓽ ꓔꓳ ꓒꓲꓼ ꓬꓰ ꓖꓴ꓿ ꓦ ꓑꓸ ꓙ ꓙꓽ ꓙꓵꓻ ꓛꓲ ꓡ ꓕꓽ ꓠꓲ ꓟꓽ ꓟ ꓔꓲ ꓙꓽ ꓠ ꓗꓹ ꓬꓰ꓿ ꓮꓸ ꓫꓵ ꓑꓶꓸ ꓓꓴ ꓥ ꓠꓴ ꓟꓽ ꓢꓯꓼ ꓕꓵꓼ ꓦ ꓟ ꓑꓶꓸ ꓓꓴ ꓠꓲ ꓠꓴ ꓬꓲ ꓙꓵꓻ ꓕꓱ ꓟ ꓔꓯ ꓒꓵꓽ ꓟꓽ ꓪ ꓟ ꓑꓶꓸ ꓓꓴ ꓠꓲ ꓠꓲꓹ ꓟꓲ ꓥꓪ ꓦ ꓛꓲ ꓡ ꓕꓽ ꓠꓲ ꓔꓶ ꓤ ꓔꓶ ꓓꓳ ꓙꓵꓻ ꓟ ꓟꓶ ꓦ ꓟ ꓮꓽ ꓘꓶꓸ ꓜꓯꓼ ꓡ ꓔꓬꓳ꓿ ꓠꓴ ꓕꓲ ꓕꓲ ꓑ ꓟ ꓟꓽ ꓔꓶ ꓕꓽ ꓠꓯ ꓠꓲ ꓦꓯꓸ ꓠꓯ ꓪ ꓠꓬꓲ ꓶꓼ ꓢ ꓙꓵꓻ ꓟ ꓔꓯ ꓠꓴ ꓬꓲ ꓙꓵꓻ ꓮꓽ ꓔꓳ ꓗꓳꓸ ꓕꓽ ꓠꓲ ꓠꓴ ꓮꓸ ꓫꓵ ꓟ ꓶꓼ ꓢ ꓤ ꓐꓯ꓿ ꓠꓲꓹ ꓟꓲ ꓠꓴ ꓡꓱꓻ ꓔꓬ ꓟ ꓦꓬꓼ ꓠꓬꓲ ꓗꓪ ꓠꓴ ꓙꓲˍ ꓟ ꓟꓽ ꓟꓵꓽ ꓟꓽ ꓬꓰ ꓦ ꓥꓳ ꓐꓯ ꓠꓴ ꓡꓱꓻ ꓟꓽ ꓘꓴ ꓤ ꓢꓲ ꓙꓲˍ ꓟ ꓟꓵꓽ ꓟ ꓮ ꓗꓪ ꓚꓳ ꓬꓰ ꓤ ꓐꓯ꓿ ꓥꓳ ꓡꓰ ꓪꓴꓸ ꓟ ꓑꓶꓸ ꓓꓴ ꓠꓲ ꓣꓳ ꓤꓶꓻ ꓦꓬꓼ ꓠꓬꓲ ꓠꓯꓸꓼ ꓗꓪ ꓬꓲ ꓙꓵꓻ ꓕꓱ ꓟ ꓒꓵꓽ ꓡꓳ ꓬꓳ ꓐꓯ ꓓꓳ ꓟ ꓔꓯ ꓙꓽ ꓙꓲꓽ ꓪ ꓡꓰ ꓬꓰ꓿ ꓫꓵꓻ ꓕꓱ ꓟ ꓠꓽ ꓠꓲ ꓠꓲꓹ ꓟ ꓫꓵꓸ ꓓꓴ ꓟ ꓙꓳ꓿ ꓠꓲꓹ ꓟ ꓠꓽ ꓠꓲ ꓮ ꓡꓲ ꓐꓯ ꓡ ꓠꓲꓹ ꓥ꓿ ꓥ ꓠꓽ ꓠꓲ ꓕꓲ ꓔ ꓐꓯ ꓥꓳ ꓓꓰꓽ ꓗꓷ ꓢꓴ ꓠꓲ ꓕꓲ ꓘꓶꓽ ꓐꓯ ꓕꓽ ꓠꓲꓹ ꓟ ꓫꓵ ꓮꓽ ꓘꓪ ꓓꓴ ꓟ ꓔꓯ ꓥ ꓔꓯ ꓮꓽ ꓕꓸ ꓡꓰ ꓕꓲ ꓐꓯ ꓠꓬ ꓥꓳ꓿ ꓳ ꓟ ꓑꓶꓸ ꓓꓴ ꓠꓲ ꓕꓲ ꓗꓪ ꓠꓽ ꓠꓲ ꓕꓲ ꓡꓰ ꓐꓱ ꓫꓬꓼ ꓐꓽ ꓟ ꓠꓲꓹ ꓟ ꓫꓵ ꓠꓲꓹ ꓟ ꓫꓵˍ ꓟ ꓠꓴ ꓤꓶꓻ ꓦꓬꓼ ꓠꓬꓲ ꓠꓯꓸꓼ ꓗꓪ ꓙꓳ ꓡ ꓝꓲ ꓐꓯˍ꓿ ꓠꓴ ꓮꓸ ꓫꓵ ꓕꓲ ꓫꓵꓽ ꓬꓰˍ ꓐꓷ ꓖꓶ ꓠꓲꓹ ꓟ ꓫꓵ ꓫꓵˍ ꓬꓰ ꓥ ꓠꓽ ꓠꓲꓹ ꓪꓴꓸ ꓡꓰ ꓟꓽ ꓥ ꓟ ꓞꓻ ꓡ ꓞꓻ ꓡ ꓞꓻ ꓡ ꓞꓻ ꓡ ꓔ ꓠꓽ ꓠꓲ ꓟꓽ ꓥ꓿ ꓞꓳ ꓤ ꓞꓻ ꓡ ꓕꓽ ꓠꓽ ꓬꓲ ꓚꓱꓹ ꓧꓪ ꓟꓶˍ ꓙꓳ꓿ ꓳ ꓡꓱ ꓐꓯˍ꓿ ꓳ ꓑꓶꓸ ꓓꓴ ꓠꓲ ꓕꓲ ꓠꓬꓲ ꓡꓱꓸꓼ ꓬꓰ ꓦ ꓖꓶ ꓠꓲ ꓬꓲ ꓚꓱꓹ ꓟ ꓕꓲ ꓚꓱꓹ ꓟꓽ ꓟꓳˍ꓿ ꓬꓰ ꓓꓴ ꓟ ꓠꓲ ꓬꓰ ꓫꓴꓳ ꓥ ꓮꓸ ꓓꓲꓽ ꓪꓴꓽ ꓧꓶˍ ꓕꓲ ꓠꓬꓲ ꓡꓰ ꓕꓲ ꓠꓬꓲ ꓳ ꓐꓯ ꓖꓶ ꓬꓰ ꓦ ꓫꓵꓽ ꓬꓲ ꓚꓱꓹ ꓟꓽ ꓙꓳˍ꓿ ꓮꓸ ꓫꓵ ꓑꓶꓸ ꓓꓴ ꓥ ꓠꓲꓹ ꓟ ꓫꓵ ꓢꓲ ꓮꓽ ꓤ ꓤ ꓟꓽ ꓬꓰˍ ꓟ ꓑꓶꓸ ꓓꓴ ꓠꓲ ꓠꓯ꓿ ꓳ ꓑꓶꓸ ꓓꓴ ꓠꓲ ꓮꓽ ꓢꓳ ꓑ ꓞꓳ ꓐꓳ ꓕꓲ ꓣꓳ ꓡꓰ ꓟꓸ ꓖꓶˍ ꓟ ꓡꓰ ꓐꓰ ꓕꓲ ꓡꓰ ꓕꓲ ꓬꓲ ꓙꓵꓽ ꓠꓯꓸ ꓠꓴ ꓒꓵꓽ ꓪ ꓡꓰ ꓝꓲ ꓠꓬꓲ ꓠꓲꓹ ꓟ ꓫꓵˍ ꓟ ꓡꓰ ꓤꓶꓻ ꓦꓬꓼ ꓠꓬꓲ ꓠꓯꓸꓼ ꓗꓪ ꓙꓰ ꓕꓱ ꓡꓱ ꓐꓯ ꓠꓲꓹ ꓫꓵ ꓥ꓿ ꓖꓳ ꓟ ꓑꓶꓸ ꓓꓴ ꓠꓲ ꓣꓳ ꓤꓶꓻ ꓦꓬꓼ ꓠꓬꓲ ꓠꓯꓸꓼ ꓗꓪ ꓠꓽ ꓠꓲ ꓬꓲ ꓙꓵꓽ ꓖꓶ ꓮꓽ ꓘꓶꓸ ꓒꓵꓽ ꓐꓷ ꓠꓲꓹ ꓟ ꓫꓵꓸ ꓠꓴ ꓟ ꓖꓶ ꓮꓽ ꓘꓶꓸ ꓒꓵꓽ ꓐꓷ ꓥ꓿ ꓟꓴꓽ ꓖꓪ ꓗꓴꓸ ꓞꓲ ꓕꓱ ꓞꓲ ꓝꓲ ꓗꓪ ꓡꓰ ꓐꓯˍ ꓐꓯ ꓠꓬ ꓥꓪ ꓠꓴꓽ ꓤꓶꓻ ꓦꓬꓼ ꓠꓬꓲ ꓬꓲ ꓘꓳꓼ ꓠꓬ 70 ꓘꓳꓼ ꓥ ꓡꓳ꓿ 80 ꓘꓳꓼ ꓟꓲ ꓙꓳˍ ꓥ꓿ ꓖꓳ ꓡꓱ ꓥ ꓟꓲ ꓥꓪ ꓠꓴꓽ ꓤꓶꓻ ꓦꓬꓼ ꓠꓬꓲ ꓠꓽ ꓠꓲ ꓠꓲꓹ ꓞ ꓡꓳꓹ ꓬꓰ ꓢꓲ ꓠꓲ ꓥꓪ ꓠꓴꓽ ꓠꓽ ꓐꓱ ꓙꓰˍ ꓥꓳ ꓟꓽ ꓥ ꓕꓲ ꓐꓱ ꓕꓱ ꓥ ꓠꓴꓽ ꓠꓽ ꓠꓲ 80 ꓘꓳꓼ ꓡꓰ ꓟꓽ ꓛꓵ ꓕꓽ 70 ꓘꓳꓼ 80 ꓘꓳꓼ ꓛꓲ ꓡ ꓕꓽ ꓥ ꓠꓴꓽ ꓠꓽ ꓠꓲꓹ ꓞ ꓠꓲꓹ ꓞ ꓐꓱ ꓙꓰ ꓫꓬꓼ ꓟ ꓙꓳ꓿ ꓮ ꓡꓲ ꓗꓪ ꓐꓱ ꓙꓰ ꓠꓬ ꓥ ꓪꓴ-ꓢ ꓔꓬ ꓗꓪ ꓐꓱ ꓙꓰ ꓔꓬ ꓡꓳ ꓠꓲ ꓠꓴ ꓟ ꓫꓬꓼ ꓧꓪ ꓐꓴ꓿ ꓠꓲꓹ ꓟꓲ ꓡꓰ ꓥ 52 ꓘꓳꓼ ꓛꓲ ꓡ ꓕꓽ ꓥ ꓖꓶ ꓐꓱ ꓧꓳꓹ ꓫꓬꓼ ꓟ ꓙꓲ ꓙꓲ ꓔꓯ ꓢꓯꓼ ꓕꓴ ꓢꓲ ꓠꓲ ꓩꓴ ꓦꓳ ꓠꓬ ꓥ꓿ ꓮ ꓕꓽ 70 ꓘꓳꓼ ꓟ ꓕꓽ ꓕꓲ ꓑ ꓛꓲ ꓡ ꓥ ꓢꓲ ꓐꓯ ꓓꓴ ꓟ ꓔꓯ ꓬꓲ ꓓꓴ ꓙꓽ ꓦ꓿ ꓮ ꓕꓽ ꓠꓲ ꓦ ꓑ ꓕꓽ 52 ꓘꓳꓼ ꓡꓰ ꓖꓰ ꓙꓲ ꓐꓱ ꓙꓰ ꓐꓯ ꓓꓴ ꓠꓲ ꓟꓽ ꓪꓽ ꓧꓳꓹ ꓫꓬꓼ ꓠꓯ ꓥꓳ ꓡꓰ꓿ ꓥ ꓠꓴꓽ ꓠꓽ ꓠꓲ 70 ꓘꓳꓼ ꓡꓰ ꓥ ꓮ ꓡꓲꓳ ꓐꓯ ꓠꓬ ꓠꓲꓹ ꓞ ꓡꓳꓹ ꓬꓰ ꓢꓲ ꓠꓲ ꓥ ꓠꓴꓽ ꓠꓽ ꓠꓲ ꓐꓱ ꓙꓰ ꓟ ꓮ ꓠꓯ ꓓ-ꓪꓵ ꓡꓰ ꓫꓱꓸ ꓖꓶ ꓠꓴ ꓟꓴꓽ ꓖꓪ ꓕꓲ ꓕꓲ ꓚꓱꓹ ꓟ ꓔꓯ ꓮꓸ ꓓꓲꓽ ꓔꓲ ꓗꓹ ꓛꓲ ꓥꓳ ꓡꓰ꓿ ꓥ ꓠꓴꓽ ꓠꓽ ꓠꓲ 70 ꓘꓪ 80 ꓘꓪ ꓐꓯ ꓖꓶ ꓥ ꓠꓴꓽ ꓠꓽ ꓠꓲ ꓠꓲꓹ ꓞ ꓬꓰ ꓢꓲ ꓠꓲ ꓡꓳꓹ ꓬꓰ ꓕꓽ ꓠꓬ ꓥ ꓠꓴꓽ ꓐꓱ ꓙꓰ ꓓꓴ ꓟ ꓡꓰ ꓟ ꓮ ꓡꓲ ꓬꓲ ꓡꓯ ꓠꓲ ꓠꓴ ꓟ ꓫꓬꓹ ꓧꓪ ꓐꓴ꓿ ꓠꓴ ꓐꓱ ꓙꓰ ꓠꓹ ꓟ ꓐꓱ ꓶ ꓪꓴ-ꓢ ꓬꓲ ꓒꓬꓱꓽ ꓔꓯ ꓗꓪ ꓐꓱ ꓛꓲ ꓠꓹ ꓟ ꓐꓱ ꓶ ꓠꓲꓹ ꓟꓲ ꓠꓴ ꓮ ꓡꓲ ꓬꓰ ꓐꓯ꓾ ꓠꓴ ꓤꓶꓻ ꓦꓬꓼ ꓠꓬꓲ ꓔꓯ ꓮ ꓡꓲ ꓬꓲ ꓢꓲ ꓤꓶꓻ ꓦꓬꓼ ꓠꓬꓲ ꓗꓪ ꓙꓰ ꓐꓯ꓿ ꓪꓴꓸ ꓟ ꓠꓽ ꓠꓲ ꓬꓳ ꓚꓰ ꓓꓰ ꓡꓰ ꓟ ꓥꓳ ꓟ ꓠꓲ ꓠꓴ ꓟ ꓫꓬꓹ ꓧꓪ ꓐꓴ꓿ ꓠꓴ ꓐꓱ ꓙꓰ ꓟꓽ ꓐ ꓡ ꓟ ꓦꓬꓼ ꓠꓬꓲ ꓗꓪ ꓛꓲ ꓡ ꓕꓽ ꓡꓰ ꓡꓯ ꓐꓯ꓿ ꓙꓲ-ꓢꓴ ꓠꓯꓸꓼ ꓗꓪ ꓟꓽ ꓐꓱ ꓙꓰ ꓢꓲ ꓠꓴ ꓮ ꓡꓲ ꓕꓲ ꓫꓵꓽ ꓗꓪ ꓐꓱ ꓙꓰ ꓐꓯ꓿ ꓠꓲꓸ ꓟꓲ ꓙꓲ-ꓢꓴ ꓢꓲ ꓤ ꓐꓴ ꓣꓳ ꓐꓴ ꓐꓱ ꓙꓰ ꓠ ꓗꓹ ꓟ ꓤꓶꓻ ꓦꓬꓼ ꓠꓬꓲ ꓠꓽ ꓠꓲ ꓪꓴ-ꓢ ꓔꓬ ꓗꓪ ꓡꓰ ꓔꓲ ꓥ꓿ ꓦꓲ-ꓐꓱ-ꓣꓴ 11 ꓕꓱ 16 ꓝꓲ ꓗꓪ ꓡꓰ ꓐꓯ ꓐꓯ ꓠꓬ ꓪ ꓜꓲ ꓙꓲˍ ꓟ ꓟꓴꓽ ꓗꓪ ꓗꓪ ꓟ ꓟꓵꓽ ꓔꓯ ꓢꓲꓼ ꓙ ꓡꓳ꓿ ꓥꓪ ꓠꓴꓽ ꓮꓽ ꓙꓵ ꓠꓬ ꓖꓳ ꓗꓪ ꓐꓱ ꓙꓰˍ ꓟ ꓦꓬꓼ ꓠꓬꓲ ꓛꓲ ꓡ ꓥꓳ ꓙꓳ꓿ ꓮ ꓡꓲ ꓐꓯ ꓡꓰ ꓐꓱ ꓙꓰˍ ꓟ ꓦꓬꓼ ꓠꓬꓲ ꓠꓽ ꓠꓲ ꓕꓲ ꓠꓬꓲ ꓔꓲ ꓛꓲ ꓡꓳ ꓫꓬꓼ ꓟ ꓥ꓿ ꓟꓽ ꓛꓲ ꓡ ꓠꓲ ꓕꓽ ꓐꓯˍ ꓟ ꓠꓴ ꓥ ꓬꓲ ꓞꓲꓼ ꓣꓳ ꓫꓬꓼ ꓠꓲ ꓓꓵ ꓡꓰ ꓕꓽ ꓓꓵꓽ ꓙꓽ ꓗꓹ ꓟ ꓥ꓿ ꓦ ꓑ ꓕꓲ ꓑ ꓟ ꓡꓰ ꓕꓲ ꓑ ꓟ ꓣꓳ ꓐꓳ ꓐꓱ ꓙꓬ ꓐꓯ ꓠꓴ ꓟ ꓠꓯ ꓚꓬꓴ ꓪ ꓠꓬꓲ꓿ ꓪꓴꓸ ꓟ ꓑꓶꓸ ꓓꓴ ꓠꓲ ꓤꓶꓻ ꓦꓬꓼ ꓠꓬꓲ ꓕꓱ ꓟ ꓠꓯꓸꓼ ꓗꓪ ꓒꓵꓽ ꓓꓵ ꓡꓰ ꓠꓴ ꓟ ꓬꓲ ꓙꓵꓻ ꓥꓳ ꓡꓰ꓿ ꓬꓲ ꓙꓵꓻ ꓕꓱ ꓟ ꓠꓲꓹ ꓟ ꓫꓵˍ ꓟ ꓕꓱ ꓟ ꓪꓴ-ꓢ ꓐꓰ ꓙꓻ ꓡꓯꓽ ꓘꓳ ꓟ ꓬꓲ ꓙꓵꓻ ꓕꓱ ꓟ ꓖꓶ ꓡꓯꓼ ꓫꓴ ꓙꓳ ꓡ ꓝꓲ ꓕꓱ ꓡꓱ ꓐꓰ ꓢꓯꓼ ꓖꓶ ꓠꓲꓹ ꓫꓵ ꓥ ꓠꓲ ꓠꓴ ꓟ ꓫꓬꓹ ꓧꓪ ꓐꓴ꓿ ꓳ ꓟ ꓑꓶꓸ ꓓꓴ ꓠꓲ ꓠꓬꓲꓸ ꓠꓬꓲ ꓟꓶꓽ ꓘꓶꓽ ꓗꓪ ꓕꓲ ꓪꓺꓼ ꓗꓪ ꓕꓽ ꓠꓽ ꓠꓲ ꓥ ꓠꓽ ꓠꓲ ꓮꓽ ꓫꓵꓸ ꓫꓵ ꓕꓱ ꓡꓱ ꓚ ꓚꓬꓴ ꓫꓬꓼ ꓠꓯ ꓟꓲ ꓟꓲ ꓠꓽ ꓮꓽ ꓘꓶꓸ ꓐꓯ ꓡꓯꓸ ꓠꓬꓲ ꓞꓲ ꓧꓶꓽ ꓮꓽ ꓛꓲ ꓔꓯ ꓗ ꓡ ꓓꓴ ꓥꓳ ꓡꓰ ꓥꓳ ꓪꓴ-ꓢ ꓣꓱꓽ ꓛꓰ ꓑꓶꓸ ꓓꓴ ꓥꓳ꓿ ꓮ ꓖꓳ ꓟ ꓑꓶꓸ ꓓꓴ ꓠꓲ ꓣꓳ ꓐꓱꓽ ꓐꓰ ꓣꓳ ꓒꓱꓽ ꓔꓯ ꓞꓳ ꓢꓲ ꓚꓰꓼ ꓡꓯꓼ ꓐꓯˍ ꓟ ꓡꓰ ꓐꓰ ꓕꓲ ꓡꓬ ꓣꓳ ꓤꓲ ꓦꓬꓼ ꓠꓬꓲ ꓠꓬ ꓪꓴ-ꓢ ꓬꓲ ꓒꓱꓽ ꓥ ꓐꓯ ꓠꓴ ꓔꓯ ꓙꓽ ꓜꓲꓼ ꓡꓰ ꓝꓲ ꓥ꓿ ꓥ ꓒꓱꓽ ꓠꓽ ꓠꓲ ꓕꓲ ꓓꓴ ꓔ ꓥ ꓕꓽ ꓐꓯ ꓠꓴ ꓔꓯ ꓜꓯꓻ ꓦ ꓓꓴ ꓟ ꓙꓴ ꓠꓽ ꓠꓲ ꓠꓴ ꓗꓳꓹ ꓓꓵ ꓔꓯ ꓪꓽ ꓠꓹ ꓟ ꓐꓱ ꓜꓯꓻ ꓔ ꓟ ꓥ ꓟ ꓑꓶꓸ ꓓꓴ ꓠꓲ ꓥꓪ ꓒꓱꓽ ꓠꓬ ꓙꓲ-ꓢꓴ ꓬꓲ ꓒꓱꓽ ꓥ꓾ ꓪꓴ-ꓢ ꓬꓲ ꓒꓱꓽ ꓥ ꓐꓯ ꓓꓴ ꓟ ꓔꓯ ꓠꓲꓹ ꓘꓪ ꓫꓵ ꓥꓳ ꓡꓰ꓿ ꓖꓳ ꓟ ꓑꓶꓸ ꓓꓴ ꓠꓲ ꓞꓳ ꓤ ꓤꓶꓻ ꓦꓬꓼ ꓠꓬꓲ ꓙꓳ ꓡ ꓓꓴ ꓟ ꓡꓰ ꓕꓱ ꓟ ꓮꓽ ꓙꓵ ꓟ ꓠꓽ ꓠꓲ ꓟꓽ ꓠ ꓡꓳ ꓟ ꓑꓶꓸ ꓓꓴ ꓥ꓿ ꓳ ꓟ ꓑꓶꓸ ꓓꓴ ꓠꓲ ꓣꓳ ꓤꓶꓻ ꓦꓬꓼ ꓠꓬꓲ ꓠꓯꓸꓼ ꓗꓪ ꓪꓴ-ꓢ ꓐꓯ ꓘꓶ ꓔꓯ ꓟꓽ ꓠ ꓡꓳ ꓐꓯ ꓠꓲ ꓠꓴ ꓤꓶꓻ ꓓꓴ ꓡ ꓥ꓿ ꓖꓲ ꓠꓹ ꓟ ꓔ ꓕꓽ ꓠꓲꓹ ꓞ ꓖꓲ ꓠ ꓗ ꓡ ꓥ ꓥꓳ ꓡꓰ꓿ ꓖꓳ ꓟ ꓑꓶꓸ ꓓꓴ ꓠꓲ ꓤꓶꓻ ꓦꓬꓼ ꓠꓬꓲ ꓙꓳ ꓡ ꓟ ꓮꓽ ꓙꓵ ꓥ ꓟꓲ ꓪꓴ-ꓢ ꓬꓲ ꓡꓰ ꓣꓳ ꓐꓳ ꓔꓯ ꓜꓯꓻ ꓖꓶ ꓔ ꓥ꓿ ꓖꓳ ꓟ ꓑꓶꓸ ꓓꓴ ꓠꓲ ꓤꓶꓻ ꓦꓬꓼ ꓠꓬꓲ ꓕꓱ ꓟ ꓘꓴꓽ ꓠꓯꓸꓼ ꓗꓪ ꓪꓴ-ꓢ ꓠꓲꓹ ꓡꓶꓽ ꓞꓳ ꓪ ꓡꓰ ꓝꓲ꓾ ꓙꓲˍ ꓟ ꓟꓵꓽ ꓬꓰ ꓪ ꓡꓰ ꓝꓲ꓾ ꓥꓶˍ ꓟ ꓮꓽ ꓙꓵ ꓔꓯ ꓐꓰ ꓧꓹ ꓙꓰ ꓝꓲ ꓕꓱ ꓡꓱ ꓐꓯ ꓢꓲ ꓢꓯꓼ ꓖꓶ ꓠꓲꓹ ꓫꓵ ꓥ꓿ ꓖꓳ ꓟ ꓑꓶꓸ ꓓꓴ ꓠꓬꓲꓸ ꓠꓬꓲ ꓟꓶꓽ ꓘꓶꓽ ꓗꓪ ꓪꓴ-ꓢ ꓐꓯ ꓘꓶꓽ ꓑ ꓙꓽ ꓟꓶ ꓢꓴ ꓕꓲ ꓣꓳ ꓡꓲ ꓕꓲ ꓣꓳ ꓕꓯꓽ ꓢꓲ ꓗꓪ ꓪꓴ-ꓢ ꓡꓰ ꓙꓲˍ ꓟ ꓶꓼ ꓥꓳꓽ ꓙꓱꓽ ꓖꓶ ꓢꓲ ꓠꓬꓲ ꓤꓶꓻ ꓦꓬꓼ ꓠꓬꓲ ꓠꓯꓸꓼ ꓗꓪ ꓠꓴ ꓠꓲꓸ ꓟꓲ ꓗꓪ ꓚꓳ ꓓꓵꓽ ꓙꓽ ꓙꓰ ꓠ ꓔ ꓠꓴ ꓮꓽ ꓙꓵ ꓟ ꓠꓽ ꓠꓲ ꓬꓲ ꓙꓵꓽ ꓔꓯ ꓒꓵꓽ ꓢꓲ ꓙꓲˍ ꓟ ꓟꓬꓱꓽ ꓬꓰ ꓡꓯ꓿ ꓙꓲˍ ꓟ ꓟꓬꓱꓽ ꓬꓰ ꓢꓲ ꓠꓲ ꓪꓴ-ꓢ ꓡꓰ ꓣꓳ ꓐꓳ ꓔꓯ ꓧꓳꓽ ꓙꓰˍ ꓟ ꓟꓬꓱꓽ ꓗꓪ ꓐꓱ ꓙꓰ ꓠꓹ ꓟ ꓐꓱ ꓶ ꓠꓲꓸ ꓟꓲ ꓗꓪ ꓚꓳ ꓡꓰ ꓙꓽ ꓖꓶ ꓡꓯ ꓐꓯ ꓢꓲ ꓢꓯꓼ ꓖꓶˍ ꓟ ꓐꓯ ꓘꓶ ꓕꓱ ꓗꓪ ꓥꓳ꓿ ꓑ ꓙꓽ ꓟꓶ ꓢꓴ ꓔꓯ ꓪꓴ-ꓢ ꓶꓼ ꓥꓳ ꓙꓱꓽ ꓖꓶ ꓟꓶ ꓝꓲ ꓪꓽ ꓘꓴˍ ꓠꓲ ꓮ ꓐꓽ ꓐꓹ ꓐ ꓪꓴ-ꓢ ꓳ꓾ ꓥꓪ ꓦ ꓟ ꓞꓲ ꓕꓲ ꓠꓬꓲ ꓟꓶꓽ ꓘꓶꓽ ꓢ ꓠꓬꓲ ꓟꓶꓽ ꓘꓶꓽ ꓛꓲ ꓡ ꓕꓯ ꓮ ꓐꓽ ꓐꓹ ꓐ ꓳ꓾ ꓦꓬꓼ ꓠꓬꓲˍ ꓟꓲ ꓖꓴ ꓡꓰ ꓔꓬ ꓐꓷ꓾ ꓤꓶꓻ ꓥ ꓟꓲ ꓓꓴ ꓡꓰ ꓔꓬ ꓐꓷ꓿ ꓖꓳ ꓟ ꓑꓶꓸ ꓓꓴ ꓠꓲ ꓠꓴ ꓟꓲ ꓠꓴ ꓠꓯꓸꓼ ꓗꓪ ꓠꓲꓸ ꓟꓲ ꓥꓪ ꓠꓴꓽ ꓤꓶꓻ ꓦꓬꓼ ꓠꓬꓲ ꓕꓱ ꓟ ꓔꓯ ꓡꓯꓼ ꓫꓵ ꓓꓵꓽ ꓙꓽ ꓠꓬꓲ ꓗꓷꓳ꓿ ꓐꓹ ꓐ ꓪꓴ-ꓢ ꓳ꓾ ꓥꓪ ꓠꓴꓽ ꓤꓶꓻ ꓦꓬꓼ ꓠꓬꓲ ꓙꓳ ꓔꓬ ꓟ ꓕꓱ ꓟ ꓮꓽ ꓙꓵ ꓠꓬ ꓥꓪ ꓠꓴꓽ ꓒꓱꓽ ꓐꓰ ꓥꓪ ꓠꓴꓽ ꓐꓱꓽ ꓕꓱ ꓟ ꓠꓬ ꓬꓰ ꓧꓳꓽ ꓧꓪꓽ ꓪꓴ-ꓢ ꓠꓴ ꓐꓱꓽ ꓥ꓾ ꓠꓴ ꓒꓱꓽ ꓥ ꓐꓯ ꓠꓴ ꓟ ꓔꓯ ꓚꓬꓹ ꓪ ꓬꓳ꓿ ꓖꓳ ꓟ ꓡꓰ ꓐꓰ ꓕꓲ ꓡꓬ ꓥꓪ ꓠꓴꓽ ꓠꓴ ꓐꓱꓽ ꓐꓰ ꓠꓴ ꓒꓱꓽ ꓔꓯ ꓞꓳ ꓢꓲ ꓚꓰꓼ ꓔ ꓟ ꓡꓰ ꓐꓰ ꓕꓲ ꓡꓬ ꓙꓲˍ ꓟ ꓟꓬꓱꓽ ꓬꓰ ꓠꓹ ꓟ ꓐꓱ ꓶ ꓥ ꓡꓳ ꓐꓯ ꓓꓳ ꓟ ꓔꓯ ꓕꓲ ꓣꓳ ꓡꓰ ꓕꓲ ꓣꓳ ꓓꓵꓽ ꓙꓽ ꓧꓪꓸ ꓛꓲ ꓔꓬ ꓐ ꓡ ꓝꓲ꓿ ꓬꓲ ꓙꓵꓻ ꓠꓽ ꓠꓲ ꓮꓽ ꓘꓶꓸ ꓒꓵꓽˍ ꓥ꓿ ꓠꓲꓹ ꓟ ꓫꓵꓻ ꓢꓲ ꓠꓬꓲ ꓙꓲ-ꓢꓴ ꓠꓯꓸꓼ ꓗꓪ ꓙꓰ ꓐ ꓡ ꓠꓹ ꓟ ꓐꓱ ꓶ ꓕꓲ ꓣꓳ ꓡꓰ ꓕꓲ ꓣꓳ ꓙ ꓖꓴ ꓧꓳꓽ ꓖꓶ ꓡꓯ꓾ ꓟꓸ ꓟꓲ ꓡꓰ ꓠꓹ ꓟ ꓠꓴ ꓢꓲꓽ ꓫꓬ ꓟ ꓦ ꓡꓰ ꓔꓳꓹ ꓠꓷꓼ ꓖꓶ ꓡꓯ꓾ ꓣꓱꓽ ꓬꓯꓼ ꓟ ꓝꓲꓸ ꓗꓪ ꓟꓰꓹ ꓟꓳꓸ ꓖꓶ ꓡꓯ꓾ ꓫꓸ ꓟꓳ ꓒꓵꓽˍ ꓟ ꓬꓰ-ꓢꓴ ꓟꓬꓱ ꓗꓪ ꓐꓰ ꓐꓹ ꓐ ꓔꓯ ꓓꓰꓽˍ ꓥꓳ꓿ ꓕꓱ ꓡꓱ ꓒꓵꓽ ꓡ ꓝꓲ꓿